ꓗꓪ ꓠꓬ ꓣꓳ ꓢꓲ ꓡꓲ ꓟ ꓕꓯꓽ ꓢꓲ ꓢꓲ ꓡꓲ ꓐꓰ ꓗ ꓝꓲ ꓢꓲ ꓡꓲ ꓮ ꓓꓲ ꓐꓹ ꓟ ꓣꓳ ꓪꓴ-ꓢ ꓐꓯ ꓘꓶ ꓠ ꓡꓳꓸ ꓠꓹ ꓟ ꓬꓲ ꓙꓵ ꓥ ꓡꓳ꓿ ꓣꓳ ꓔꓯ ꓪꓴ-ꓢ ꓐꓯ ꓘꓶ ꓗꓪ ꓐꓰ ꓢꓯꓼ ꓖꓶ ꓡ ꓢꓴ ꓠꓬ TLCC ꓗꓪ ꓢꓯꓼ ꓕꓴ ꓔꓬ ꓟ ꓥꓪ ꓠꓴꓽ ꓠꓲꓹ ꓠꓴ ꓞꓳ ꓒꓴ ꓔꓬ ꓟ ꓟꓸ ꓒ ꓯ ꓓꓲ ꓛꓬ ꓗꓪ ꓐꓰ ꓥ ꓡꓳ꓿ ꓟꓸ ꓒ ꓔꓯ ꓒꓴ ꓠꓲꓹ ꓡꓰ ꓘꓴˍ ꓥꓳ꓿ ꓝꓮꓲ ꓢꓲ ꓠꓬꓲ ꓤꓲ ꓢ ꓟ ꓮꓽ ꓙꓵ ꓔꓯ ꓥ ꓟꓲ ꓟꓸ ꓒ ꓔꓯ ꓬꓲ ꓙꓵ ꓮꓽ ꓙꓵ ꓡꓯꓼ ꓚꓱˍ ꓥꓳ꓿ ꓮꓽ ꓙꓵ ꓢꓴ ꓢꓲ ꓒ ꓠꓯꓸꓼ ꓗꓪ ꓧꓪ ꓧꓪ ꓶꓻ ꓙꓳ ꓫꓱꓹ ꓙꓳˍ ꓟ ꓘꓳ ꓫꓵꓽ ꓒꓬꓱꓼ ꓡ ꓝꓲ꓾ ꓜꓽ ꓟꓲ ꓔꓬ ꓧꓹ ꓝꓲ꓿ ꓮ ꓟꓯ꓿ ꓠꓬꓲ ꓟꓬꓽ ꓘꓶꓸ ꓗꓹ ꓛꓲˍ ꓟ ꓣꓳ ꓡꓲ ꓢꓴ ꓘꓳ ꓫꓵꓽ 2025 ꓘꓳ ꓣꓳ ꓘꓳ ꓫꓵꓽ ꓔꓯ ꓬꓲꓼ ꓪ ꓟ ꓑꓶꓸ ꓓꓴ ꓓꓽ ꓪꓴꓸ ꓠꓬ ꓪꓴ-ꓢ ꓣꓱꓽ ꓛꓰ ꓔꓯ ꓫꓸ ꓟꓳ ꓐꓰ ꓕꓱ ꓡꓱ ꓐꓯ ꓠꓲꓹ ꓫꓵˍ ꓡꓳ꓿ ꓠꓬꓲ ꓟꓲ ꓣꓳ ꓕꓱ ꓡꓱ ꓒꓬꓱꓼ ꓡ ꓠꓹ ꓟ ꓐꓱ ꓥ ꓮꓽ ꓢꓳ ꓣꓳ ꓟꓲꓽ ꓙ ꓧꓳꓽ ꓥ ꓟꓲ ꓮꓽ ꓟꓬꓹ ꓐꓯ ꓗꓳꓸ ꓙꓰꓳ꓿ ꓣꓳ ꓗꓳ-ꓟꓲ-ꓔꓲ ꓙꓲ ꓟꓳ ꓗꓳ-ꓟꓲ-ꓔꓲ ꓗꓪ ꓧꓳꓽ ꓔꓬ ꓢꓴ ꓮꓽ ꓙꓵ ꓢꓴ ꓔꓯ ꓥ ꓟꓲ ꓮꓽ ꓘꓶꓸ ꓫꓸ ꓟꓳ ꓥ ꓟꓲꓽ ꓙ ꓓꓶꓸ ꓙꓰˍ ꓐꓰ ꓝꓮꓲ ꓠꓬ ꓕꓲ ꓗꓪ ꓣꓳ ꓟꓸ ꓒ ꓢ ꓟꓴ ꓬꓲ ꓝꓮꓲ ꓠꓬ ꓟꓲꓽ ꓙ ꓩꓴ ꓡ ꓪꓴ ꓥ ꓕꓲ ꓗꓪ ꓣꓳ ꓟꓲꓽ ꓙ ꓮ ꓘꓰ ꓢ ꓐꓴ ꓬꓲ ꓪꓽ ꓗꓪ ꓐꓰ ꓥ ꓗꓷ ꓟ ꓗ ꓕ ꓕꓱ ꓡꓱ ꓮꓽ ꓟꓬꓹ ꓣꓱꓽ ꓢꓲ ꓠꓬꓲ ꓙꓽ ꓖꓶˍ ꓟ ꓮꓽ ꓟꓬꓹ ꓕꓱ ꓡꓱ ꓣꓱꓽ ꓓꓳ ꓡ ꓡꓳ꓿ ꓖꓳ ꓟ ꓑꓶꓸ ꓓꓴ ꓣꓳ ꓕꓯ-ꓢꓯꓸ ꓗꓪ ꓔꓬ ꓟ ꓡꓲ ꓢꓴ ꓬꓲꓼ ꓤ ꓠꓬꓲ ꓤ ꓐꓴ ꓡꓰ ꓟꓽ ꓞꓲ ꓥ ꓟꓶ ꓮꓳ-ꓗ-ꓡ-ꓦꓳ-ꓟ ꓐꓰ ꓘꓳ-ꓡꓳ-ꓣ-ꓓꓳ ꓗꓪ ꓐꓰ ꓥ ꓟꓲ ꓝꓮꓲ ꓠꓬ ꓞꓳ ꓞꓳ ꓫꓵꓻ ꓗꓪ ꓔꓬ ꓟ ꓣꓳ ꓡꓲ ꓢꓴ ꓐꓴ ꓥ ꓟꓲ ꓮꓽ ꓟꓬꓹ ꓕꓱ ꓡꓱ ꓜꓲꓼ ꓛꓲ ꓡ ꓪ ꓡꓳ꓿ ꓪꓴ-ꓢ ꓣꓱꓽ ꓛꓰ ꓔꓯ ꓫꓸ ꓟꓳ꓿ ꓕꓱ ꓟ ꓠꓬ ꓣꓳ ꓐꓯ ꓓ ꓥꓳ꓿ ꓬꓲ ꓪꓴꓸ ꓕꓲ ꓧꓪꓹ ꓟ ꓡꓲ ꓢꓴ ꓘꓳꓼ ꓫꓵꓽ ꓔꓯ ꓕꓲ ꓠꓲꓹ ꓕꓲ ꓪꓽ ꓣꓱꓽ ꓬꓰˍ ꓟ ꓑꓮꓲ ꓥ ꓡꓳ꓿ ꓖꓳ ꓟ ꓑꓶꓸ ꓓꓴ ꓪꓴ-ꓢ ꓔꓯ ꓮꓽ ꓘꓶꓸ ꓫꓸ ꓟꓳ ꓓꓴ ꓙꓳˍ ꓡꓳ ꓥ꓿ 2025 ꓘꓳꓼ ꓠꓬ ꓣꓳ ꓐꓱ ꓮꓽ ꓘꓶꓸ ꓐꓰ ꓶꓼ ꓙꓳ ꓫꓱꓹ ꓙꓳ ꓡꓰˍ ꓟ ꓘꓳꓼ ꓥ ꓡꓳ꓿ ꓮ ꓟꓯ꓿ ꓗꓳꓸ ꓗꓷ ꓟ ꓗꓪ ꓠꓬ ꓣꓳ ꓖꓳ-ꓖꓬ ꓮ ꓡꓯ ꓧꓪ ꓒꓴ ꓗ-ꓡꓯ-ꓓ ꓗꓪ ꓐꓰ ꓟ ꓥ꓿ ꓣꓳ ꓠꓬ ꓘꓳꓼ ꓫꓵꓽ ꓔꓯ ꓣꓱꓽ ꓗꓳꓸ ꓙꓳ꓿ ꓖꓳ ꓡꓱ ꓥ ꓟꓲ ꓣꓳ ꓐꓰ ꓚꓵ ꓚꓵ ꓫꓵꓽˍ ꓟ ꓘꓳꓼ ꓫꓵꓽ ꓠꓬ ꓕꓱ ꓟ ꓢꓲ ꓥ ꓐꓯ ꓓꓴ ꓟ ꓕꓱ ꓡꓱ ꓐꓯ ꓟ ꓖꓶ ꓠꓲꓹ ꓫꓵˍ ꓡꓳ꓿ ꓮ ꓟꓯ꓿ ꓣꓳ ꓕꓲ ꓐꓱ ꓠꓬ ꓕꓱ ꓡꓱ ꓐꓯˍ ꓡꓳ ꓥ꓿ ꓡꓲ ꓢꓴ ꓣꓳ ꓪꓴ-ꓢ ꓔꓯ ꓦ ꓡꓱ ꓡ ꓗꓸ ꓠꓯꓸ ꓠꓬ ꓘꓳꓼ ꓫꓵꓽ ꓬꓰ ꓟꓽ ꓓ꓾ ꓗꓪ ꓛꓲ ꓛꓲ ꓟꓽ ꓓ꓿ ꓡꓲ ꓢꓴ ꓶꓼ ꓖꓪ ꓥ ꓟꓲ ꓕꓽ ꓗꓪ ꓔꓬ ꓦꓬꓼ꓿ ꓗꓸ ꓠꓯꓸ ꓢꓲ ꓗꓪ ꓑ ꓙꓽ ꓡ ꓟ ꓦꓲ ꓙꓳˍ ꓦꓬꓼ ꓥ꓿ ꓓꓳꓹ ꓟꓴ ꓟꓴꓽ ꓖꓪ ꓡꓰ ꓕꓽ ꓖꓪ ꓦꓬꓼ ꓐꓯ ꓔꓬ ꓢꓴ ꓙꓳˍ ꓦꓬꓼ ꓗꓪ ꓮꓽ ꓟꓬꓹ ꓕꓱ ꓡꓱ ꓙꓳ ꓔꓬ ꓡꓳ꓿ ꓣꓳ ꓡꓲ ꓢꓴ ꓘꓳꓼ ꓫꓵꓼ ꓐꓯˍ ꓟ ꓠꓬ ꓣꓳ ꓠꓲꓽ ꓖꓴ ꓢꓲ ꓖꓴˍ ꓟ ꓗꓪ ꓐꓰ ꓥ ꓓꓳ ꓡ ꓟ ꓕꓱ ꓟ ꓟꓽ ꓥ ꓡꓳ꓿ ꓕꓱ ꓟ ꓔꓯ ꓣꓳ ꓜꓽ ꓜꓲꓼ ꓠ ꓗꓹ ꓣꓳ ꓬꓲ-ꓢꓷ-ꓡꓰ ꓡ ꓞꓳ ꓐꓴ ꓔꓯ ꓡꓳꓸ ꓠꓬꓲˍ ꓕꓯ ꓠꓬ ꓘꓶꓽ ꓫꓵꓽ ꓡꓱ ꓦꓬꓼ ꓠꓬꓲ ꓗꓪ ꓬꓲ-ꓢꓷ-ꓡꓰ ꓡ ꓞꓳ ꓐꓴ ꓥ ꓟꓲ ꓬꓲ ꓪꓽ ꓮꓸ ꓫꓵ ꓔꓯ ꓡꓳꓸ ꓠꓬꓲˍ ꓐꓯ ꓠꓬ ꓦ ꓐ ꓦ ꓐ ꓐꓰ ꓟꓲꓽ ꓟꓲ ꓖꓳ ꓟ ꓠꓬꓲꓽ ꓟ ꓡꓱꓸ ꓔꓯ ꓡꓳꓸ ꓠꓬꓲ ꓢꓲ ꓠꓬꓲ ꓬꓲ ꓪꓽ ꓠꓬ ꓔꓶ ꓤ ꓔꓶ ꓓꓳ ꓝꓲꓸ ꓖꓳ ꓟ ꓔꓯ ꓞꓳ ꓢꓲ ꓠꓬꓲ ꓘꓳꓼ ꓫꓵꓽ ꓔꓯ ꓣꓱꓽ ꓗꓳ ꓡ ꓡꓳ꓿ ꓖꓳ ꓟ ꓑꓶꓸ ꓓꓴ ꓬꓲ-ꓢꓷ-ꓡꓰ ꓡ ꓞꓳ ꓐꓴ ꓥ ꓟꓲ ꓠꓬꓲꓸ ꓠꓬꓲ ꓗꓪ ꓞꓲ ꓣꓱꓽ ꓔꓬ ꓟ ꓬꓲ ꓪꓽ ꓘꓳꓼ ꓫꓵꓽ ꓠꓬ ꓙ-ꓠ-ꓪ-ꓡꓲ ꓕꓲ ꓠꓬꓲ ꓗꓪ ꓟꓽ ꓥ꓾ ꓕꓲ ꓦ ꓕꓲ ꓠꓬꓲ ꓗꓪ ꓟꓽ ꓥ꓿ ꓗꓴꓸ ꓦ ꓐꓰ ꓞꓲ ꓦ ꓠꓬꓲꓽ ꓗꓴꓸ ꓚ ꓗꓪ ꓥ ꓫꓵꓽ꓿ ꓬꓲ ꓪꓽ ꓶꓽ ꓫꓸ ꓟ ꓝꓲ ꓥ ꓔꓶ ꓤ ꓔꓶ ꓓꓳꓽˍ ꓟ ꓬꓲ ꓝꓲꓸ ꓬꓲ ꓟꓲ ꓔꓯ ꓞꓳ ꓢꓲ ꓠꓬꓲ ꓖꓳ ꓟ ꓔꓯ ꓞꓳ ꓢꓲ ꓬꓲ ꓪꓽ ꓣꓱꓽ ꓗꓳ ꓡ ꓡꓳ꓿ ꓠꓬꓲꓸ ꓟꓲ ꓗꓪ ꓞꓲ ꓬꓲ ꓪꓽ ꓣꓱꓽ ꓔꓬ ꓟ ꓘꓳꓼ ꓫꓵꓽ ꓖꓳ ꓟ ꓔꓯ ꓠꓬ ꓥ ꓦ ꓠꓴ ꓘ ꓐꓰ ꓕꓱ ꓡꓱ ꓐꓯˍ꓿ ꓦ ꓠꓴ ꓘ ꓬꓲ ꓪꓽ ꓘꓳꓼ ꓫꓵꓽ ꓠꓬ ꓕꓱ ꓮ ꓟꓶ ꓗꓳꓸ ꓙꓳ ꓥ꓿ ꓗꓳ ꓗꓴꓸ ꓦ ꓟ ꓗꓪ ꓞꓲ ꓠꓲꓹ ꓕꓲ ꓘꓳꓼ ꓗꓪ ꓥ ꓟꓲ ꓗꓴꓸ ꓦ ꓠꓬꓲꓽ ꓞꓲ ꓠꓬꓲꓽ ꓠꓬꓲ ꓗꓪ ꓬꓰˍ꓿ ꓣꓳ ꓡꓲ ꓢꓴ ꓘꓳꓼ ꓫꓵꓽ ꓠꓬ ꓠꓬꓲꓽ ꓞꓲ ꓗꓴꓸ ꓠꓬꓲ ꓗꓪ ꓬꓰˍ ꓡꓳ꓿ ꓖꓳ ꓡꓱ ꓥ ꓟꓲ ꓣꓳ ꓕꓲ ꓠꓲꓹ ꓕꓲ ꓪꓽ ꓠꓬꓲ ꓟꓲ ꓢꓲ ꓒꓽ ꓔꓯ ꓥ ꓓꓳꓹ ꓟꓴ ꓫꓱꓸ ꓖꓶˍ ꓟ ꓦꓬꓼ ꓠꓬꓲ ꓢꓲ ꓒꓽ ꓦꓬꓼ ꓠꓬꓲ ꓔꓯ ꓣꓳ ꓝꓰ ꓢꓲ ꓠꓬꓲ ꓕꓱ ꓡꓱ ꓣꓱꓽ ꓐ ꓡ ꓟ ꓠꓬ ꓮꓽ ꓘꓶꓸ ꓐꓰ ꓶꓼ ꓙꓳ ꓫꓱꓹ ꓙꓳˍ ꓟ ꓥ ꓡꓳ ꓐꓰ ꓕꓱ ꓡꓱ ꓘꓳ ꓣꓴˍ꓿ ꓖꓳ ꓑꓶꓸ ꓓꓴ ꓣꓳ ꓡꓲ ꓢꓴ ꓘꓳꓼ ꓫꓵꓽ ꓠꓬ ꓣꓳ ꓠꓲꓽ ꓖꓴ ꓢꓲ ꓖꓴˍ ꓟ ꓗꓪ ꓐꓰ ꓥ ꓠꓲꓽ ꓐꓬꓱꓽ ꓢꓲ ꓐꓬꓱꓽ ꓔꓯ ꓔꓲ ꓖꓶˍ ꓟ ꓗꓪ ꓐꓰ ꓓꓳ ꓡ ꓟ ꓟꓽ ꓥ꓿ ꓥ ꓕꓱ ꓟ ꓠꓬ ꓦ ꓡꓱ ꓚꓱꓹ ꓕꓲ ꓒꓳꓹ ꓗꓪ ꓐꓰ ꓐꓯ ꓥꓳ ꓐꓯ ꓠꓬ ꓠꓲꓸ ꓐꓯꓼ ꓠꓲꓽ ꓖꓴ ꓢꓲ ꓖꓴ ꓬꓲ ꓣꓱꓽ ꓚꓱꓹ ꓥ ꓟꓬꓽ ꓟꓬꓽ ꓙꓳˍ꓿ ꓖꓳ ꓡꓱ ꓥ ꓟꓲ ꓦ ꓐ ꓡꓳꓸ ꓕꓳ ꓶˍ ꓐꓰ ꓠꓲꓸ ꓟꓲ ꓣꓳ ꓖꓪꓽ ꓫꓵꓽ ꓥ ꓡꓲ ꓢꓴ ꓗꓪ ꓛꓲ ꓕꓲ ꓫꓵꓽ ꓠꓬ ꓣꓳ ꓕꓽ-ꓓꓲ-ꓫꓲ ꓐꓯˍ ꓟ ꓡꓲ ꓒꓲꓼ ꓔꓯ ꓟꓳꓸ ꓥ ꓟꓬꓽ ꓟꓬꓽ ꓞꓳ ꓢꓲ ꓠꓬꓲ ꓓꓳ ꓡ ꓟ ꓥ ꓡꓳ꓿ ꓕꓲ ꓟ ꓔꓯ ꓣꓳ ꓐꓱ ꓒꓯꓽ ꓗꓴꓸ ꓠ ꓔ ꓡꓳ꓿ ꓖꓳ ꓡꓱ ꓢꓲ ꓕꓯ ꓢꓲ ꓮ ꓡꓲ ꓥ ꓣꓳ ꓞꓳ ꓫꓵꓽ ꓔꓯ ꓠꓬ ꓪꓴ-ꓢ ꓡꓰ ꓢꓲ ꓠꓲꓹ ꓖꓶ ꓔ꓾ ꓪꓴ-ꓢ ꓡꓰ ꓖꓶ ꓔ ꓟ ꓢꓲ ꓠꓲꓹ ꓗꓪ ꓐꓰ ꓮꓽ ꓘꓶꓸ ꓡꓳꓸ ꓐꓲˍ ꓟ ꓶꓻ ꓗꓪ ꓥ ꓕꓱ ꓡꓱ ꓚꓰꓼ ꓓꓳ ꓡ ꓟ ꓠꓬ ꓮꓽ ꓘꓶꓸ ꓐꓰ ꓢꓲ ꓠꓲꓹ ꓕꓯˍ ꓟ ꓗꓪ ꓐꓰ ꓥ ꓡꓳ꓿ ꓥ ꓠꓲꓸ ꓐꓯ ꓞꓳ ꓫꓵꓽ ꓮꓽ ꓟꓬꓹ ꓕꓱ ꓡꓱ ꓙꓳˍ ꓥ꓿ ꓕꓲ ꓖꓳ ꓓꓱ ꓡꓱ ꓗꓪ ꓬꓲ ꓪꓽ ꓖꓪꓽ ꓫꓵꓽ ꓔꓯ ꓡꓳꓸ ꓠꓬꓲ ꓕꓯ ꓠꓬ ꓒꓴ ꓞꓹ ꓞꓹ ꓡꓰ ꓥ ꓠꓬ ꓕꓲ ꓠꓯꓸ ꓛꓲˍ ꓡꓰ ꓥ꓿ ꓕꓱ ꓡꓱ ꓘꓹ ꓡ ꓫꓵꓽ ꓡꓰ ꓟꓽ ꓙꓳ꓿ ꓖꓳ ꓑꓶꓸ ꓓꓴ ꓣꓳ ꓡꓲ ꓢꓴ ꓔꓯ ꓠꓬ ꓛꓲ ꓥ ꓢꓲ ꓪꓰ ꓢꓲ ꓪꓰ ꓡꓲ ꓪꓰˍ ꓡꓰ ꓐꓰ ꓥ ꓡꓳꓸ ꓐꓲˍ ꓟ ꓣꓳ ꓡꓲ ꓢꓴ ꓕꓱ ꓐꓲ ꓠꓲꓹ ꓐꓱ ꓣꓳ ꓡꓲ ꓢꓴ ꓕꓲ ꓫꓱꓸ ꓤ ꓗꓴˍ ꓟ ꓣꓳ ꓡꓰ ꓢꓴ꓾ ꓪꓽ ꓡꓯꓽ ꓘꓳ ꓗꓴˍ ꓟ ꓣꓳ ꓡꓰ ꓢꓴ꓿ ꓬꓲ ꓪꓽ ꓚꓰꓼ ꓓꓳ ꓡ ꓟ ꓠꓬ ꓟꓶ ꓡꓰ ꓥ꓿ ꓕꓯ ꓮꓽ ꓢꓳ ꓣꓳ ꓟꓸ ꓒ ꓡꓰ ꓐꓯ ꓗꓴꓸ ꓙꓳ ꓥ꓿ ꓠꓲꓹ ꓝꓲ ꓝꓲ ꓮꓽ ꓟꓬꓹ ꓙꓳˍ꓾ ꓬꓰ ꓗꓪ ꓫꓵꓻ ꓥ ꓟꓲ ꓙꓳˍ꓾ ꓠꓯꓸ ꓠꓯꓸ ꓡꓰ ꓥ ꓟꓲ ꓙꓳˍ꓾ ꓒꓴ ꓒꓴ ꓞꓹ ꓞꓹ ꓥ ꓟꓲ ꓙꓳˍ꓿ ꓕꓲ ꓟ ꓠꓬ ꓢꓲ ꓠꓲ ꓮꓽ ꓘꓶꓸ ꓓꓻˍ ꓟ ꓑꓶꓸ ꓓꓴ ꓟꓯꓸ ꓛꓲ ꓮ ꓡꓲ ꓗꓷ ꓡꓰ ꓠꓹ ꓟ ꓐꓱ ꓬꓲ ꓪꓽ ꓠꓬ ꓧꓶꓸ ꓕꓯ ꓕꓯ ꓡꓰ ꓚꓰꓼ ꓓꓳ ꓡ ꓟ ꓥ ꓡꓳ꓿ ꓮꓽ ꓘꓶꓸ ꓡꓳꓸ ꓐꓲˍ ꓥ꓿ ꓖꓳ ꓟ ꓑꓶꓸ ꓓꓴ ꓡꓲ ꓢꓴ ꓘꓳꓼ ꓫꓵꓽ ꓐꓯˍ ꓟ ꓠꓬ ꓣꓳ ꓦ ꓐ ꓔꓯ ꓔꓶ ꓤ ꓔꓶ ꓜꓴ ꓔꓶ ꓓꓳˍ ꓟ ꓬꓲ ꓝꓲꓸ ꓦꓬꓼ ꓠꓬꓲ ꓔꓯ ꓡꓳꓸ ꓠꓬꓲ ꓢꓲ ꓠꓬꓲ ꓣꓳ ꓮ ꓒꓵꓽ ꓮ ꓑ ꓪꓴ ꓗꓪ ꓐꓰ ꓣꓱꓽ ꓬꓰ ꓗꓳꓸ ꓡ ꓟ ꓥ ꓘꓳꓼ ꓫꓵꓽ ꓥ ꓡꓳ꓿ ꓦ ꓐ ꓐꓲ ꓡꓰˍ ꓟ ꓦ ꓐ ꓖꓴ ꓡꓰˍ ꓟ ꓖꓳ ꓟ ꓔꓯ ꓡꓳꓸ ꓢꓲ ꓠꓬꓲ ꓕꓱ ꓡꓱ ꓡꓳꓸ ꓓꓳ ꓡ ꓟ ꓔꓳ ꓥ꓿ ꓖꓳ ꓠꓲꓸ ꓐꓯ ꓕꓲ ꓫꓵꓽ ꓠꓬ ꓡꓲ ꓢꓴ ꓘꓳꓼ ꓫꓵꓽ ꓠꓬ ꓣꓳ ꓧꓶꓽ ꓒ ꓔꓯ ꓞꓳ ꓢꓲ ꓠꓬꓲ ꓣꓱꓽ ꓔꓬ ꓟ ꓘꓳꓼ ꓫꓵꓽ ꓟꓽ ꓥ꓿ ꓕꓱ ꓡꓱ ꓐꓯ ꓟ ꓖꓶ ꓠꓲꓹ ꓫꓵˍ ꓟꓬꓽ ꓕꓲ ꓐꓱ ꓠꓲꓹ ꓟ ꓗꓪ ꓡꓰ ꓗꓷ ꓡꓰˍ ꓐꓯ ꓕꓯ ꓡꓲ ꓢꓴ ꓘꓳꓼ ꓫꓵꓽ ꓐꓯ ꓕꓯ ꓮ ꓕꓲ ꓟ ꓠꓬ ꓛꓬꓲ ꓠꓲ ꓥ꓿ ꓬꓲ ꓪꓽ ꓧꓶꓽ ꓒ ꓔꓯ ꓞꓳ ꓢꓲ ꓠꓬꓲ ꓣꓳ ꓡꓲ ꓢꓴ ꓠꓬ ꓬꓲ ꓔꓬ ꓥ ꓐꓯ꓿ ꓦ ꓐ ꓟꓶꓽ ꓘꓶꓽ ꓗꓪ ꓥ ꓟꓲ ꓣꓳ ꓟꓲꓽ ꓙ ꓧꓳꓽ ꓗꓪ ꓐꓰ ꓡꓲ ꓢꓴ ꓘꓳꓼ ꓫꓵꓽ ꓐꓰ ꓗꓴꓸ ꓣꓳ ꓢꓲ ꓮꓽ ꓟꓬꓹ ꓕꓱ ꓡꓱ ꓐꓯ ꓟ ꓖꓶ ꓡ ꓜꓽ ꓜꓲ ꓡꓰ ꓠ꓿ ꓕꓲ ꓟ ꓠꓬ ꓧꓶꓽ ꓒ ꓔꓯ ꓞꓳ ꓔꓬ ꓟ ꓟꓽ ꓥ꓿ ꓧꓶꓽ ꓒ ꓥ ꓟꓲ ꓬꓲ ꓪꓽ ꓥ ꓟꓲ ꓮ ꓡꓲ ꓐꓯ ꓦ ꓐ ꓔꓯ ꓞꓳ ꓢꓲ ꓠꓬꓲ ꓫꓬꓹ ꓓꓳ ꓡ ꓟ ꓦ ꓐ ꓡꓳꓸ ꓕꓳ ꓶ ꓥ ꓫꓵ꓿ ꓣꓳ ꓡꓲ ꓢꓴ ꓥ ꓟꓲ ꓖꓳ ꓡꓱ ꓥꓳ꓿ ꓠꓲꓸ ꓐꓯ ꓫꓵꓽ ꓮꓽ ꓟꓬꓹ ꓟꓲ ꓠꓯ ꓗꓪ ꓮꓽ ꓟꓬꓹ ꓕꓱ ꓡꓱ ꓙꓳˍ꓿ ꓡꓴ ꓠ ꓘꓯ ꓡꓯ ꓓ ꓐꓯ ꓥ꓿ ꓡꓴ ꓠ ꓐꓯ ꓟ ꓠꓬ ꓦ ꓐ ꓔꓯ ꓡꓳꓸ ꓢꓲ ꓠꓬꓲ ꓚꓰꓼ ꓓꓳ ꓡ ꓟ ꓖꓳ ꓟ ꓔꓯ ꓞꓳ ꓢꓲ ꓬꓰ ꓓꓳ ꓡ ꓟ ꓥ ꓫꓵ꓿ ꓖꓳ ꓟ ꓑꓶꓸ ꓓꓴ ꓣꓳ ꓡꓲ ꓢꓴ ꓠꓬ ꓧꓶꓽ ꓒ ꓔꓯ ꓞꓳ ꓔꓬ ꓟ ꓟꓲ ꓟꓽ ꓥ꓿ ꓧꓶꓽ ꓒ ꓠꓬ ꓬꓲ ꓪꓽ ꓥ ꓟꓲ ꓦ ꓐ ꓖꓳ ꓟ ꓔꓯ ꓞꓳ ꓢꓲ ꓠꓬꓲ ꓚꓰꓼ ꓓꓳ ꓡ ꓟ ꓘꓯ ꓡꓯ ꓓ ꓖꓳ ꓟ ꓔꓯ ꓞꓳ ꓣꓳ ꓡꓲ ꓢꓴ ꓥ ꓟꓲ ꓖꓳ ꓡꓱ ꓥꓳ꓿ ꓕꓲ ꓐꓱ ꓠꓬ ꓮ ꓟꓶ ꓕꓲ ꓧꓪꓽ ꓒꓴ ꓕꓲ ꓫꓵꓽ ꓠꓬ ꓬꓲ ꓪꓽ ꓠꓬ ꓢꓳ ꓡ ꓘꓯ ꓡꓯ ꓓ ꓟꓽ ꓥ꓿ ꓢꓳ ꓡ ꓘꓯ ꓡꓯ ꓓ ꓖꓳ ꓟ ꓔꓯ ꓞꓳ ꓬꓲ ꓟꓲꓽ ꓟꓲ ꓔꓯ ꓞꓳ ꓢꓲ ꓠꓬꓲ ꓚꓰꓼ ꓓꓳ ꓡ ꓟ ꓖꓳ ꓡꓱ ꓣꓱꓽ ꓬꓰ ꓥ꓿ ꓖꓳ ꓟ ꓑꓶꓸ ꓓꓴ ꓣꓳ ꓡꓲ ꓢꓴ ꓞꓳ ꓫꓵꓽ ꓥꓳ ꓥ꓿ ꓮꓽ ꓢꓳ ꓣꓳ ꓟꓸ ꓒ ꓥ ꓟꓬꓽ ꓘꓶꓸ ꓢꓯꓼ ꓖꓶ ꓗꓷ ꓥꓳ ꓫꓵꓽ ꓕꓲ ꓟ ꓠꓬ ꓮ ꓡꓲ ꓗꓪ ꓐꓰ ꓪꓴꓸ ꓔꓴ ꓡ ꓥ꓿ ꓡꓲ ꓢꓴ ꓫꓵꓽ ꓥꓳ ꓠꓬ ꓣꓳ ꓠꓲꓸ ꓐꓯ ꓮꓽ ꓙꓵ ꓟ ꓫꓵꓽ ꓡꓰ ꓐꓰ ꓕꓲ ꓡꓬ ꓥꓳ꓿ ꓬꓲ ꓥꓳ ꓠꓬ ꓗꓳꓸ ꓗꓷ ꓟ ꓢꓲꓽ ꓫꓬ ꓕꓳ ꓗꓪ ꓙꓳˍ ꓟ ꓗꓪ ꓐꓰ ꓥ꓿ ꓕꓱ ꓐ-ꓐꓷ-ꓡꓷ ꓗꓪ ꓟꓬꓱꓽ ꓔꓳꓹ ꓜꓲ ꓔꓯ ꓫꓵꓻˍ ꓟ ꓦꓬꓼ ꓠꓬꓲ ꓗꓪ ꓐꓰ ꓬꓲ ꓪꓽ ꓟꓬꓱꓽ ꓔꓳꓹ ꓜꓲ ꓖꓳ ꓟ ꓔꓯ ꓟꓽ ꓫꓵꓻˍ ꓟ ꓗꓶꓸ ꓕꓯ ꓗꓪ ꓞꓳ ꓤ ꓠꓬ ꓮꓽ ꓙꓵ ꓥꓳ ꓫꓵꓽ ꓕꓲ ꓟ ꓕꓲ ꓕꓱˍ ꓣꓳ꓿ ꓥꓳꓽ ꓫꓵꓽ ꓕꓲ ꓟ ꓕꓱ ꓢꓲ ꓠꓬꓲ ꓬꓲ ꓪꓽ ꓠꓲꓹ ꓟ ꓗꓪ ꓡꓰ ꓓꓵꓽ ꓙ ꓐꓯ ꓕꓯ ꓡꓯꓼ ꓣꓳ ꓮꓽ ꓙꓵ ꓢꓲ ꓕꓲ ꓠꓲꓹ ꓕꓲ ꓪꓽ ꓟꓬꓱꓽ ꓔꓳꓹ ꓜꓲ ꓕꓲ ꓟ ꓔꓯ ꓫꓬꓹ ꓢꓲ ꓠꓬꓲ ꓣꓳ ꓟꓲ ꓓꓳꓽ ꓓꓳ ꓡ ꓠꓹ ꓟ ꓣꓳ ꓐꓱ ꓶ ꓕꓱ ꓡꓱ ꓐꓯˍ ꓥ꓿ ꓪꓴ-ꓢ ꓐꓱ ꓶ ꓬꓲ ꓪꓽ ꓟꓽ ꓐꓯ꓿ ꓣꓳ ꓐꓱ ꓶˍ ꓐꓰ ꓣꓳ ꓟꓲ ꓓꓳꓽ ꓓꓳ ꓡ ꓠꓹ ꓟ ꓟꓬꓱꓽ ꓔꓳꓹ ꓜꓲ ꓕꓲ ꓟ ꓔꓯ ꓫꓬꓹ ꓡꓯ ꓐꓰ ꓬꓲ ꓪꓽ ꓐꓯˍ ꓟ ꓑꓶꓸ ꓓꓴ ꓪꓴ-ꓢ ꓠꓬ ꓖꓳ ꓟ ꓔꓯ ꓑ ꓙꓽ ꓡꓰꓳ꓿ ꓠꓲꓹ ꓟ ꓗꓪ ꓘꓶꓽ ꓘꓹ ꓟ ꓠꓲꓹ ꓟ ꓙꓳ ꓡ ꓟ ꓑꓶꓸ ꓓꓴ ꓪꓴ-ꓢ ꓠꓬ ꓡꓰ ꓐꓯˍ ꓡꓳ ꓐꓯ ꓕꓯ ꓞꓳ ꓫꓵꓽ ꓞꓳ ꓙꓲꓽ ꓠꓬ ꓥ ꓚꓰꓼ ꓢꓴ ꓪꓴ-ꓢ ꓔꓯ ꓟꓽ ꓢꓷꓸꓳ꓿ ꓬꓲ ꓪꓽ ꓐꓱ ꓶ ꓬꓲ ꓪꓽ ꓥ ꓞꓲꓼ ꓤ ꓡꓯꓹ ꓤ ꓐꓱ ꓶ ꓕꓱ ꓡꓱ ꓐꓯ ꓔꓬꓳ꓿ ꓬꓲ ꓪꓽ ꓚꓲ ꓛꓬ ꓐꓱ ꓶ ꓕꓱ ꓡꓱ ꓐꓯ ꓔꓬꓳ꓿ ꓪꓴ-ꓢ ꓟꓲ ꓓꓳꓽ ꓐꓱ ꓶ ꓟꓽ ꓐꓯ ꓔꓬ꓿ ꓖꓳ ꓟ ꓑꓶꓸ ꓓꓴ ꓥꓳꓽ ꓫꓵꓽ ꓥꓳꓽ ꓙꓱ ꓮꓽ ꓟꓬꓹ ꓔꓯ ꓕꓱ ꓡꓱ ꓒꓱ ꓙꓰ ꓝꓲ ꓢꓲ ꓠꓬꓲ ꓧꓹ ꓗꓷ ꓩ ꓡꓳ꓿ ꓟꓬꓱꓽ ꓕꓯ ꓗꓳ ꓕꓯ ꓮꓽ ꓙꓵ ꓗꓪ ꓥ ꓞꓳ ꓫꓵꓽ ꓞꓳ ꓙꓲꓽ ꓮꓽ ꓟꓬꓹ ꓕꓱ ꓡꓱ ꓒꓱ ꓙꓰꓳ꓿ ꓡꓲ ꓢꓴ ꓥꓳꓽ ꓥ ꓟꓲ ꓖꓳ ꓕꓯ ꓦꓬꓼ ꓠꓬꓲ ꓟ ꓗꓪ ꓡꓰ ꓖꓳ ꓗꓪ ꓐꓰ ꓓꓳ ꓡ ꓟ ꓕꓱ ꓡꓱ ꓥ꓿ ꓗꓸ ꓠꓯꓸ ꓢꓲ ꓢꓲ ꓠꓬꓲ ꓣꓳ ꓫꓬꓹ ꓚꓰꓼ ꓡ ꓓꓳ ꓡ ꓟ ꓟꓽ ꓥ꓿ ꓖꓳ ꓡꓱ ꓥ ꓟꓲ ꓮꓽ ꓢꓳ ꓣꓳ ꓔ ꓟꓬꓲ ꓗꓪ ꓟꓽ ꓥ꓿ ꓣꓳ ꓡꓲ ꓢꓴ ꓕꓳ ꓚꓳꓹ ꓥ꓾ ꓡꓲ ꓢꓴ ꓕꓳ ꓚꓳꓹ ꓖꓳ ꓟ ꓠꓬ ꓮ ꓕꓯ ꓦꓲ ꓓꓳ ꓡ ꓐꓯ ꓕꓯ 1915 ꓘꓳ꓾ 523 ꓕꓱ ꓡꓱ ꓐꓯ꓿ ꓣꓳ ꓪꓴ-ꓢ ꓐꓯ ꓘꓶ ꓟꓸ ꓖꓶ ꓢꓴ ꓟꓸ ꓒ ꓐꓹ ꓔꓳ ꓐꓯ ꓟ ꓗꓷ ꓬꓲ ꓬꓲ ꓗꓪ ꓐꓰ ꓕꓱ ꓟ ꓔꓯ ꓫꓬꓹ ꓥ ꓫꓬꓹ ꓓꓳ ꓡ ꓢꓲ ꓠꓬꓲ ꓖꓳ ꓟ ꓔꓯ ꓠꓬ ꓗꓸ ꓠꓯꓸ ꓢꓲ ꓠꓬ ꓮ ꓬꓲ ꓔ ꓟꓸ ꓒ ꓥ ꓙꓰ-ꓳ ꓩꓣꓲ-ꓤ ꓗꓪ ꓐꓰ ꓫꓬꓹ ꓡꓶꓸ ꓢꓲ ꓠꓬꓲ ꓕꓱ ꓡꓱ ꓓꓳ ꓡ ꓟ ꓥ ꓡꓳ꓿ ꓥꓳꓽ ꓠꓬ ꓘꓶꓸ ꓕꓯ ꓕꓯ 100 ꓘꓳꓼ ꓟꓽ ꓞꓲ ꓕꓯ ꓡꓰ ꓜꓳꓽ ꓗꓳ ꓔꓬ ꓡꓳ꓿ ꓖꓳ ꓡꓱ ꓥ ꓟꓲ ꓥ ꓕꓳ ꓚꓳꓹ ꓕꓱ ꓟ ꓠꓬ ꓓꓳ ꓡ ꓟ ꓮꓽ ꓘꓶꓸ ꓟꓽ ꓟꓶ ꓫꓵ ꓢꓲ꓿ ꓖꓳ ꓡꓱ ꓥ ꓟꓲ ꓮ ꓟꓶ ꓟꓴꓽ ꓗꓴꓸ ꓓꓵ ꓓꓵ ꓗꓪ ꓔꓬ ꓟ ꓡꓲ ꓢꓴ ꓡꓲ ꓤ ꓠꓬꓲ ꓤ ꓐꓴ ꓮꓽ ꓚꓵ ꓠꓬ ꓥ ꓕꓳ ꓚꓳꓹ ꓕꓱ ꓟ ꓔꓯ ꓣꓱꓽ ꓢꓲ ꓠꓬꓲ ꓕꓱ ꓡꓱ ꓢꓲꓽ ꓫꓬ ꓕꓳ ꓗꓪ ꓥ ꓟꓲ ꓓꓳꓹ ꓟꓴ ꓗꓪ ꓥ ꓟꓲ ꓮꓽ ꓙꓵ ꓕꓱ ꓟ ꓔꓯ ꓣꓱꓽ ꓢꓲ ꓠꓬꓲ ꓞꓳ ꓔꓬ꓿ ꓧꓶꓽ ꓟꓵꓽ ꓗꓪ ꓠꓬ 1992 ꓘꓳꓼ ꓗꓪ ꓐꓰ ꓪꓴꓸ ꓔꓴ ꓢꓲ ꓠꓬꓲ ꓮꓽ ꓢꓴ ꓬꓯꓼ ꓗꓪ ꓐꓰ ꓬꓲ ꓪꓽ ꓥ ꓣꓯ-ꓗꓳ-ꓠꓯꓸ ꓕꓱ ꓡꓱ ꓬꓲ ꓔ ꓡꓳ꓿ ꓬꓲ ꓪꓽ ꓥ ꓟꓲ ꓕꓱ ꓟ ꓔꓯ ꓥꓳ ꓐꓰ ꓔꓳꓹ ꓜꓽ ꓔ ꓟ ꓙꓳ꓿ ꓖꓳ ꓟ ꓑꓶꓸ ꓓꓴ UN ꓗꓪ ꓥ ꓟꓲ ꓕꓱ ꓡꓱ ꓑ ꓙꓽ ꓟ ꓥ ꓟꓳ ꓒꓳ꓿ ꓣꓳ ꓡꓲ ꓢꓴ ꓫꓵꓽ ꓐꓯ ꓕꓯ ꓠꓬ UN ꓗꓪ ꓥ ꓟꓲ ꓗꓪ ꓗꓴ ꓡ ꓔ ꓟ ꓗꓪ ꓛꓲ ꓣꓳ ꓡꓲ ꓢꓴ ꓕꓳ ꓶ ꓕꓱ ꓟ ꓔꓯ ꓬꓲ ꓪꓽ ꓠꓬ ꓔꓳꓹ ꓜꓽ ꓔ ꓟ ꓕꓱ ꓡꓱ ꓙꓳˍ ꓥ ꓐꓯ ꓟ ꓢꓲ ꓪꓽ ꓡꓳ꓿ ꓖꓳ ꓟ ꓑꓶꓸ ꓓꓴ ꓣꓳ ꓡꓲ ꓢꓴ ꓥꓳꓽˍ ꓐꓰ ꓡꓲ ꓢꓴ ꓡꓲꓽ ꓒꓲꓼˍ ꓐꓰ ꓡꓲ ꓢꓴ ꓶꓼ ꓗꓪˍ ꓐꓰ ꓡꓲ ꓢꓴ ꓥ ꓮ ꓟꓶ ꓣꓳ ꓘꓳ ꓫꓵꓽ ꓑꓮꓲ ꓣꓱꓽ ꓬꓰˍ ꓟ ꓮꓽ ꓙꓵ ꓠꓬ ꓠꓲꓽ ꓡꓲꓽ ꓒꓲꓼ ꓗꓪ ꓐꓰ ꓡꓻˍ ꓟ ꓡꓰ ꓟꓽ ꓥ꓿ ꓞꓳ ꓫꓵꓽ ꓕꓲ ꓫꓵꓽ ꓗꓷ ꓡ ꓗꓸ ꓠꓯꓸ ꓠꓬ ꓣꓳ ꓪꓴ-ꓢ ꓔꓯ ꓟꓽ ꓢꓲ ꓟ ꓦꓬꓼ ꓠꓬꓲ ꓗꓪ ꓠꓬ ꓮꓽ ꓢꓳ ꓠꓲꓽ ꓡꓲꓽ ꓥ ꓟꓲ ꓕꓲ ꓐꓱ ꓙꓳˍ ꓥꓳ꓿ ꓖꓳ ꓡꓱ ꓥ ꓟꓲ ꓮꓽ ꓙꓵ ꓟꓽ ꓥ꓿ ꓠꓬꓲꓸ ꓟꓲ ꓪꓴ-ꓢ ꓔꓯ ꓢꓲ ꓡ ꓗꓸ ꓠꓯꓸ ꓠꓬ ꓬꓲ-ꓢꓷ-ꓡꓰ ꓡ ꓞꓳ ꓐꓴˍ ꓡꓰ ꓥꓳ꓿ ꓬꓲ ꓪꓽ ꓡꓲꓽ ꓒꓲꓼ ꓔꓯ ꓥ ꓟꓲ ꓬꓲ ꓪꓽ ꓟꓽ ꓡꓳ ꓩꓴ ꓗꓷ꓿ ꓪꓴ-ꓢ ꓔꓯ ꓢꓲ ꓡ ꓗꓷ ꓗꓸ ꓠꓯꓸ ꓬꓲ ꓪꓽ ꓖꓪꓽ ꓫꓵꓽ ꓔꓯ ꓬꓲ ꓪꓽ ꓮꓽ ꓘꓶꓸ ꓐꓰ ꓒꓵꓽ ꓞꓳꓹ ꓮꓽ ꓘꓶꓸ ꓒꓵꓽ꓿ ꓬꓲ ꓪꓽ ꓠꓲꓹ ꓥꓳ꓿ ꓬꓲ ꓪꓽ ꓥꓳꓽ ꓫꓵꓽ ꓔꓯ ꓥ ꓟꓲ ꓮ ꓟꓶ ꓬꓲ-ꓢꓷ-ꓡꓰ ꓟꓵꓽ ꓗꓪ ꓠꓬ ꓕꓲ ꓧꓪꓹ ꓫꓬꓹ ꓡꓶꓸ ꓢꓲ ꓠꓬꓲ ꓕꓱ ꓔꓬ ꓟ ꓕꓱ ꓡꓱ ꓙꓳˍ꓿ ꓕꓱ ꓟ ꓠꓬ ꓪꓴ-ꓢ ꓬꓲ ꓜꓴꓽ ꓬꓲꓹ ꓗꓪ ꓠꓬ ꓡꓰ ꓥ ꓡꓳ ꓐꓯ ꓕꓯ ꓞꓳ ꓫꓵꓽ ꓞꓳ ꓙꓲꓽ ꓥ ꓕ ꓑꓳꓸ ꓠꓬ ꓪꓴ-ꓢ ꓔꓯ ꓫꓱꓸ ꓖꓶˍ ꓟ ꓐꓰ ꓪꓴ-ꓢ ꓢꓶ ꓚꓰꓹ ꓔ ꓟ ꓞꓳ ꓫꓵꓽ ꓒꓬꓱꓼ ꓡ ꓠꓹ ꓟ ꓪꓴ-ꓢ ꓠꓲꓹ ꓡꓶꓽ ꓙꓳˍ ꓡꓳ꓿ ꓠꓬꓲꓸ ꓟꓲ ꓪꓴ-ꓢ ꓣꓱꓽ ꓛꓰ ꓗꓪ ꓐꓰ ꓮ-ꓟꓷ-ꓣꓲ-ꓗ ꓗꓪ ꓗꓪ ꓛꓲ ꓡ ꓢꓴ ꓣꓳ ꓡꓰ ꓢꓴ ꓮꓽ ꓙꓵ ꓠꓬ ꓪꓴ-ꓢ ꓔꓯ ꓠꓲꓹ ꓠꓵˍ ꓟ ꓑꓶꓸ ꓓꓴ ꓣꓳ ꓞꓳ ꓫꓵꓽ ꓗꓪ ꓐꓰ ꓡꓲꓽ ꓒꓲꓼ ꓗꓪ ꓐꓰ ꓗꓪ ꓛꓰ ꓛꓲˍ ꓟ ꓗꓪ ꓐꓰ ꓫꓱꓸ ꓖꓶˍ ꓟ ꓕꓱ ꓡꓰ ꓥ ꓕꓲ ꓠꓲꓹ ꓕꓲ ꓪꓽ ꓣꓱꓽ ꓬꓰ ꓓꓳ ꓡ ꓟ ꓕꓲ ꓟ ꓮꓽ ꓘꓶꓸ ꓒꓵꓽˍ ꓟ ꓥ ꓡꓳ꓿ ꓖꓳ ꓐꓶꓸ ꓓꓴ ꓢꓲꓽ ꓫꓬ ꓕꓳ ꓗꓪ ꓐꓰ ꓠꓲꓹ ꓟꓲ ꓓꓴ ꓓꓴ ꓤ ꓟꓽ ꓥ ꓮ ꓔꓲ ꓤ ꓢꓯꓼ ꓖꓶ ꓠꓲꓹ ꓫꓵˍ ꓟ ꓕꓲ ꓠꓬꓲ ꓘꓶꓽ ꓛꓬ ꓕꓱ ꓡꓱ ꓙꓳˍ ꓡꓳ꓿ ꓬꓲ-ꓢ-ꓬ ꓕꓳ ꓶ 43 ꓕꓱ 18 19 ꓗꓪ ꓣꓳ ꓮꓽ ꓙꓵ ꓢꓴ ꓕꓲ ꓡꓰ ꓵ ꓠꓬꓲ ꓡꓯ꓿ ꓧꓶꓸ ꓕꓯ ꓬꓲ ꓟꓬ ꓡ ꓝꓲˍ ꓥꓳ ꓥ꓿ ꓡꓲ ꓛꓲ ꓟꓬꓱꓽ ꓛꓱ ꓗꓪ ꓥ ꓟꓲ ꓬꓲ ꓙꓬ ꓚꓱꓹ ꓒꓬꓱꓼ ꓡ ꓝꓲˍ ꓥꓳ ꓐꓯˍ ꓥꓳ ꓥ꓿ ꓕꓲ ꓟ ꓔꓯ ꓣꓴ ꓢꓲ ꓠꓬꓲ ꓠꓲꓹ ꓟꓲ ꓬꓲ ꓕꓲ ꓟꓳꓼ ꓢꓲ ꓔ ꓟ ꓬꓲ ꓕꓲ ꓟꓳꓼ ꓠꓬ ꓠꓬꓲ ꓠꓹ ꓥꓪ ꓠꓽ ꓬꓲ ꓫꓵꓽ ꓕꓲ ꓫꓵꓽ ꓬꓰˍ ꓥꓳ꓿ ꓬꓲ ꓫꓵꓽ ꓐꓯˍ ꓟ ꓙ ꓖꓴ ꓗꓪ ꓐꓰ ꓟ ꓥ꓿ ꓮ ꓔꓲ ꓤ ꓢꓯꓼ ꓖꓶ ꓪꓽ ꓖꓶ ꓠꓲꓹ ꓫꓵˍ ꓙ ꓡꓯꓽ ꓘꓳ ꓠꓲꓹ ꓫꓵˍ ꓮꓽ ꓢꓳ ꓐꓯ ꓗꓴꓸ ꓙꓰˍ ꓟ ꓡꓰ ꓐꓰ ꓬꓲ ꓫꓵꓼ ꓐꓯˍ ꓟ ꓕꓱ ꓟ ꓔꓯ ꓣꓳ ꓮꓽ ꓘꓶꓸ ꓮ ꓡꓲ ꓟ ꓥ ꓟꓲ ꓮꓽ ꓘꓶꓸ ꓥ ꓠꓱˍ ꓡꓳ꓿ ꓬꓲ ꓫꓵꓼ ꓐꓯˍ ꓟ ꓔꓯ ꓮ ꓡꓲ ꓟ ꓥ ꓟꓲ ꓮꓽ ꓘꓶꓸ ꓐꓰ ꓥ ꓟꓶ ꓠꓲꓹ ꓫꓵˍ ꓡꓳ꓿ ꓠꓬꓲꓸ ꓟꓲ ꓥ ꓟꓲ ꓣꓳ ꓐꓶ ꓞꓶ ꓬꓲ ꓫꓵꓼ ꓥ ꓐꓶ ꓞꓶ ꓟꓲ ꓛꓲ ꓬꓲ ꓫꓵꓼ ꓥ ꓶꓼ ꓖꓪꓽ ꓬꓲ ꓫꓵꓼ ꓖꓪꓽ ꓔꓬ ꓡ ꓢꓴ ꓥ ꓟꓲ ꓮꓽ ꓟꓬꓹ ꓙꓳ ꓐꓷˍ ꓥꓳ꓿ ꓖꓳ ꓡꓱ ꓥ ꓟꓲ ꓠꓬꓲꓸ ꓟꓲ ꓮꓽ ꓘꓶꓸ ꓣꓱꓸ ꓚꓰꓽˍ ꓟ ꓠꓬ ꓣꓳ ꓘꓳꓼ ꓫꓵꓼ ꓒꓬꓱꓼ ꓡ ꓟ ꓘꓳꓼ ꓫꓵꓼ ꓠꓯꓸꓼ ꓗꓪ ꓓꓵꓽ ꓙꓰ ꓟꓶˍ ꓟ ꓕꓱ ꓟ ꓮꓽ ꓘꓶꓸ ꓒꓵꓽˍ ꓟ ꓥ ꓡꓳ꓿ ꓐꓴ ꓞꓶꓽ ꓐꓯˍ ꓟ ꓠꓬ ꓣꓳ ꓪꓴꓻ ꓪ ꓓꓻˍ ꓡꓳ ꓥ꓿ ꓘꓳꓼ ꓫꓵꓼ ꓕꓲ ꓫꓵꓼ ꓬꓲ ꓫꓵꓼ ꓘꓳꓼ ꓕꓲ ꓘꓳꓼ ꓬꓲ ꓫꓵꓼ ꓦꓬꓼ ꓠꓬꓲ ꓕꓲ ꓠꓬꓲ ꓬꓲ ꓫꓵꓼ ꓕꓱ ꓟ ꓔꓯ ꓘꓳ ꓣꓴ ꓟꓶ ꓠꓹ ꓟ ꓠꓬ ꓣꓳ ꓝꓲꓸ ꓢꓯꓼ ꓢꓯꓼ ꓪꓽ ꓗꓪ ꓐꓰ ꓒꓬꓱꓼ ꓡ ꓟꓽ ꓓ꓿ ꓪꓴ-ꓢ ꓫꓱꓸ ꓤˍ ꓟ ꓗꓪ ꓐꓰ ꓪꓴ-ꓢ ꓡꓰ ꓣꓳ ꓔꓯ ꓙ ꓖꓴ ꓧꓳꓽ ꓟꓳꓸ ꓖꓶˍ ꓟ ꓗꓪ ꓐꓰˍ ꓡꓰ ꓣꓳ ꓘꓳ ꓣꓴ ꓟꓶˍ ꓟ ꓥ ꓡꓳ꓿ ꓘꓳꓼ ꓐꓰ ꓦꓬꓼ ꓠꓬꓲ ꓬꓲ ꓙꓵꓹ ꓔꓯ ꓠꓬ ꓣꓳ ꓪꓴꓻ ꓟꓶ ꓟꓽ ꓓ꓿ ꓖꓳ ꓟ ꓑꓶꓸ ꓓꓴ ꓕꓲ ꓗꓪ ꓢꓲꓽ ꓫꓬ ꓕꓳ ꓗꓪ ꓠꓬ ꓥ ꓠꓬꓲ ꓠꓹ ꓥꓪ ꓠꓬ ꓬꓲ ꓫꓵꓼ ꓕꓲ ꓫꓵꓼ ꓬꓰˍ ꓥꓳ꓿ ꓬꓲ-ꓢꓷ-ꓡꓰ ꓞꓳ ꓤ ꓐꓴ ꓬꓲ-ꓢꓷ-ꓡꓰ ꓡ ꓞꓳ ꓐꓴ ꓠꓬ ꓬꓲ ꓪꓽ ꓗꓳꓸ ꓗꓷˍ ꓟ ꓔꓯ ꓡꓰ ꓓꓵꓽ ꓙꓽ ꓢꓲ ꓠꓬꓲ ꓥꓪ ꓠꓴꓽ ꓠꓬ ꓥ ꓡꓲ ꓛꓲ ꓗꓪ ꓟ ꓠꓽ ꓑ ꓑ ꓙꓽ ꓗꓷꓳ꓿ ꓥ ꓡꓲ ꓛꓲ ꓗꓪ ꓐꓰ ꓕꓲ ꓬꓲ ꓙꓲ ꓟꓵꓽ ꓗꓪ ꓐꓰ ꓪꓴ-ꓢ ꓥꓪ ꓠꓴꓽ ꓔꓯ ꓚꓳꓹ ꓓꓳ ꓡꓳ ꓐꓯˍ ꓟ ꓬꓲ ꓪꓽ ꓖꓳ ꓟ ꓔꓯ ꓓꓵꓽ ꓙꓽ ꓔꓬ ꓟꓲ ꓕꓯꓽ ꓢꓲ ꓦꓬꓼ ꓠꓬꓲ ꓗꓪ ꓪꓴ-ꓢ ꓠꓬ ꓕꓲ ꓟ ꓕꓯꓽ ꓢꓲ ꓪꓴꓽˍ ꓟ ꓬꓲ ꓟꓽ ꓐ ꓡꓳ ꓐꓯ ꓢꓲ ꓬꓲ ꓪꓽ ꓕꓱ ꓡꓰ ꓥꓳ ꓡꓳꓸ ꓔꓬ꓾ ꓬꓲ ꓪꓽ ꓕꓱ ꓡꓰ ꓠꓲꓹ ꓥꓳ ꓔꓬ꓿ ꓐ-ꓐꓷ-ꓡꓴ ꓐꓴ ꓬꓲ ꓪꓽ ꓔꓯ ꓣꓴ ꓔꓬ ꓙꓰˍ ꓟ ꓦꓬꓼ ꓠꓬꓲ ꓗꓪ ꓐꓰ ꓬꓲ ꓪꓽ ꓠꓬ ꓮꓽ ꓘꓶꓸ ꓠꓲꓹ ꓫꓸ ꓢꓲ ꓠꓬꓲ ꓥ ꓫꓸ ꓔꓬ ꓟ ꓖꓳ ꓕꓲ ꓝꓲꓸ ꓗꓪ ꓪꓴ-ꓢ ꓠꓬ ꓡꓰ ꓐꓯˍ ꓮꓽ ꓠꓱ ꓟ ꓔꓯ ꓡꓰ ꓕꓽ ꓚꓱꓹ ꓔꓬ ꓦ꓿ ꓗꓳꓸ ꓗꓷˍ ꓟ ꓠꓴ ꓪꓽ ꓘꓳ ꓣꓴ ꓟꓶˍ ꓟ ꓶꓼ ꓤ ꓫꓱ ꓤ ꓥ ꓠꓬ ꓗꓳꓸ ꓗꓷˍ ꓟ ꓗꓪ ꓠꓴ ꓪꓽ ꓔꓳꓹ ꓜꓳꓽ ꓡ ꓟ ꓫꓸ ꓙꓵ ꓓꓴ ꓮꓽ ꓙꓵ ꓔꓯ ꓖꓳ ꓟ ꓔꓯ ꓡꓰ ꓕꓽ ꓓꓵꓽ ꓤ ꓔꓬ ꓦ꓿ ꓠꓬꓲ ꓠꓹ ꓥꓪ ꓠꓬ ꓬꓲ ꓫꓵꓼ ꓕꓲ ꓫꓵꓼ ꓬꓰˍ ꓥꓳ꓿ ꓬꓲ ꓫꓵꓼ ꓬꓲ ꓐ ꓡ ꓢꓴ ꓪꓴ-ꓢ ꓮ ꓟꓶ ꓬꓲ ꓫꓵꓼ ꓖꓳ ꓟ ꓓꓳ ꓡ ꓔꓬ ꓡꓳ꓿ ꓕꓲ ꓓꓳ ꓡ ꓔꓬ ꓡꓳ꓿ ꓪꓴ-ꓢ ꓠꓬ ꓜꓽ ꓖꓶ ꓔꓬ ꓓꓳ ꓡ ꓔꓬ ꓠꓴ ꓪꓽ ꓟꓬ ꓢꓶꓽ ꓗꓪ ꓐꓰ ꓟꓳꓻ ꓪ ꓥꓳ ꓐꓯ ꓫꓵ꓿ ꓮꓽ ꓙꓵ ꓢꓴ ꓐꓯ ꓠꓬꓲ ꓡꓯ꓿ ꓮ ꓟꓶ ꓬꓲ ꓫꓵꓼ ꓖꓳ ꓟ ꓓꓳ ꓡ ꓔꓬ ꓡꓳ꓿ ꓘꓳ ꓣꓴ ꓟꓶ ꓡꓰˍ ꓥꓳ꓿ ꓮ ꓟꓯ꓿ 2025 ꓘꓳꓼ ꓘꓳ ꓫꓵꓼ ꓣꓳ ꓐꓱ ꓪꓴ-ꓢ ꓡꓰ ꓖꓶ ꓔ ꓟ ꓘꓳꓼ ꓫꓵꓼ ꓚꓵ ꓕꓱ ꓟ ꓔꓯ ꓣꓳ ꓮ ꓟꓶ ꓘꓳ ꓣꓴ ꓟꓶ ꓔꓬ꓿ ꓪꓴ-ꓢ ꓡꓰ ꓖꓶ ꓔ ꓟ ꓦ ꓐꓬꓱꓽ ꓟꓳ ꓔ ꓟ ꓮꓽ ꓙꓵ ꓔꓯ ꓥ ꓟꓲ ꓪꓴ-ꓢ ꓠꓬ ꓡꓯꓼ ꓫꓵ ꓧꓳꓽ ꓟꓳꓸ ꓖꓶ ꓠꓹ ꓟ ꓬꓲ ꓚꓱꓹ ꓙꓳˍ ꓬꓰ꓿ ꓪꓴ-ꓢ ꓠꓬ ꓬꓲ ꓫꓵꓼ ꓚꓰꓼ ꓔꓬ ꓡꓳ ꓥ꓿ ꓖꓳ ꓟ ꓑꓶꓸ ꓓꓴ ꓟꓴ ꓗꓪ ꓕꓳ ꓶ 65 ꓕꓱ 11 ꓝꓲ ꓮꓽ ꓙꓵ ꓢꓲ ꓕꓲ ꓡꓰ ꓬꓰ ꓠꓬꓲ ꓡꓯ꓿ ꓘꓳꓼ ꓡꓳꓹ ꓬꓰ ꓕꓯ ꓖꓳ ꓡꓱ ꓢꓲ ꓜꓯꓻ ꓩꓴ ꓡ ꓡꓳ꓿ ꓣꓳ ꓡꓲ ꓢꓴ ꓕꓳ ꓗꓪ ꓠꓬ ꓘꓳ ꓡꓳꓹ ꓬꓰ ꓕꓯ ꓐꓯ ꓥ꓿ ꓣꓳ ꓧꓪ ꓩꓴ ꓕꓳ ꓗꓪ ꓐꓰ ꓚꓵ ꓚꓵ ꓕꓱ ꓟ ꓔꓯ ꓡꓳꓸ ꓠꓬꓲ ꓕꓯ ꓠꓬ ꓘꓳ ꓔꓯ ꓐꓰ ꓕꓱ ꓡꓱ ꓐꓯ ꓔ꓿ ꓘꓳ ꓮꓽ ꓙꓵ ꓔꓯ ꓘꓳ ꓣꓴ ꓟꓶ ꓟ ꓘꓳ ꓔꓯ ꓠꓬ ꓠꓴ ꓠꓲꓹ ꓟ ꓙꓲˍ ꓟ ꓡꓰ ꓶꓼ ꓤ ꓫꓱꓹ ꓤ ꓐꓲ ꓞꓹ ꓝꓲˍ ꓡꓳ꓿ ꓖꓳ ꓡꓱ ꓢꓲ ꓠꓴ ꓙ ꓖꓴ ꓗꓪ ꓠꓬ ꓐꓳ ꓡ ꓓꓴ ꓜꓯꓻ ꓩꓴ ꓡ ꓡꓳ꓿ ꓐꓳ ꓡ ꓓꓴ ꓜꓯꓻ ꓩꓴ ꓡ ꓡꓳ ꓐꓯ ꓔ ꓥ꓿ ꓐꓳ ꓡ ꓓꓴ ꓞꓳ ꓡ ꓥꓳ ꓟꓽ ꓐꓯ꓾ ꓜꓯꓻ ꓩꓴ ꓡ꓿ ꓕꓱ ꓟ ꓠꓬ ꓮ-ꓠꓴ-ꓬꓲ-ꓕꓲ ꓐꓯ ꓫꓵ꓿ ꓪꓴ-ꓢ ꓡꓰ ꓟꓲ ꓞꓲ ꓟꓲ ꓶ ꓢꓲ ꓠꓬꓲ ꓘꓳ ꓕꓲ ꓟ ꓐꓱ ꓶ ꓣꓳ ꓞꓲ ꓕꓳ ꓕꓲ ꓟ ꓮꓽ ꓙꓵ ꓙ ꓖꓴ ꓕꓲ ꓟ ꓡꓱꓸ ꓗꓪ ꓟꓲ ꓞꓲ ꓟꓲ ꓶ ꓔ ꓟ ꓪꓴ-ꓢ ꓬꓲ ꓙ ꓟꓳ ꓘꓶ ꓕꓲ ꓟ ꓔꓯ ꓐꓯ ꓟ ꓥ ꓡꓳ꓿ ꓣꓱꓽ ꓬꓰ ꓟ ꓐꓰ ꓓꓵꓽ ꓙ ꓟ ꓮꓽ ꓙꓵ ꓔꓯ ꓠꓬ ꓪꓴ-ꓢ ꓠꓬ ꓬꓲ ꓫꓱꓼ ꓒꓬꓱꓼ ꓡ ꓝꓲˍ ꓟ ꓡꓰ ꓟꓽ ꓝꓲˍ ꓫꓵꓽ ꓥ꓿ ꓶꓼ ꓤ ꓫꓱꓹ ꓤ ꓐꓳ ꓞꓹ ꓟ ꓘꓳꓼ ꓒꓬꓱꓼ ꓡ ꓝꓲˍ ꓥꓳ꓿ ꓧꓪꓸ ꓡꓰˍ ꓟ ꓘꓳꓼ ꓒꓬꓱꓼ ꓡ ꓝꓲˍ ꓥꓳ꓿ ꓮ ꓟꓯ꓿ ꓣꓳ ꓘꓴ ꓞꓳ ꓗꓪ ꓠꓬ ꓞꓲ ꓠꓲꓹ ꓕꓲ ꓘꓳꓼ ꓣꓳ ꓪꓵꓽ ꓔ ꓟ ꓥ ꓬꓲ ꓕꓲ ꓟꓳꓼ ꓠꓬ ꓫꓵꓽ ꓥ ꓡꓳ ꓐꓯ ꓕꓯ ꓐꓲ ꓜꓲꓼˍ ꓟ ꓘꓳꓼ ꓕꓱ ꓡꓱ ꓐꓯ ꓔ꓿ ꓐꓲ ꓜꓲꓼˍ ꓟ ꓘꓳꓼ ꓖꓳ ꓟ ꓔꓯ ꓠꓬ ꓣꓳ ꓚꓲ ꓛꓬ ꓗꓪ ꓐꓰ ꓬꓰ ꓐꓲ ꓡ ꓟꓽ ꓐ ꓡ꓿ ꓘꓳꓼ ꓫꓵꓽ ꓔꓯ ꓥ ꓟꓲ ꓣꓳ ꓚꓲ ꓛꓬ ꓓꓻˍ ꓟ ꓗꓪ ꓐꓰ ꓮ ꓡꓲ ꓡꓰ ꓣꓳ ꓘꓳ ꓣꓴ ꓟꓶ ꓟꓽ ꓐ ꓡ ꓥ꓿ ꓪꓴ-ꓢ ꓬꓲ ꓣꓱꓽ ꓛꓰ ꓗꓪ ꓐꓰ ꓮ ꓟꓶ ꓕꓲ ꓗꓪ ꓐꓳ ꓔ ꓟ ꓐꓰ ꓕꓲ ꓡꓰ ꓖꓳ ꓡꓱ ꓢꓲ ꓠꓴ ꓙ ꓖꓴ ꓗꓪ ꓠꓬ ꓐꓳ ꓡ ꓓꓴ ꓜꓯꓼ ꓩꓴ ꓡ ꓡꓳ꓿ ꓙ ꓖꓴ ꓫꓱꓽˍ ꓟ ꓥ ꓕ ꓑꓳꓸ ꓗꓪ ꓪꓴ-ꓢ ꓬꓲ ꓐꓳ ꓶ ꓣꓳ ꓔꓯ ꓙꓳ ꓞꓹ ꓝꓲˍ ꓟ ꓖꓳ ꓡꓱ ꓕꓯ ꓪꓴ-ꓢ ꓠꓬ ꓬꓲ ꓫꓵꓽ ꓒꓬꓱꓼ ꓡ ꓝꓲˍ ꓟ ꓗꓪ ꓐꓰ ꓬꓲ-ꓢꓷ-ꓡꓰ ꓡ ꓞꓳ ꓐꓴ ꓥ ꓟꓲ ꓘꓳꓼ ꓫꓵꓽ ꓕꓱ ꓟ ꓔꓯ ꓘꓳ ꓣꓴˍ ꓕꓯ ꓠꓬ ꓮꓽ ꓠꓬꓲ ꓫꓵꓽ ꓥ ꓟꓲ ꓕꓲ ꓗꓪ ꓔꓲ ꓤ ꓥ ꓕꓱ ꓡꓱ ꓢꓯꓼ ꓖꓶ ꓪꓽ ꓖꓶ ꓗꓳ꓿ ꓘꓳꓼ ꓫꓵꓽ ꓑꓲ ꓡ ꓕꓯ ꓠꓬ ꓬꓲ ꓪꓴꓸ ꓕꓲ ꓟ ꓬꓲ ꓪꓽ ꓣꓱꓽ ꓬꓰˍ ꓟ ꓠꓬ ꓮꓸ ꓫꓵ ꓥ ꓡꓳ ꓐꓯ ꓕꓯ ꓠꓬ ꓬꓲ ꓪꓽ ꓐ ꓡ ꓟꓴˍ ꓡꓳ꓿ ꓥ ꓪꓴꓸ ꓞꓲ ꓗꓪ ꓐꓰ ꓫꓬꓹ ꓔ ꓟ ꓐ ꓡ ꓖꓳ ꓟ ꓔꓯ ꓟꓴ ꓢꓲ ꓠꓬꓲ ꓪꓴ-ꓢ ꓔꓯ ꓫꓱꓸ ꓖꓶˍ ꓡꓳ꓿ ꓘꓳꓼ ꓕꓲ ꓟ ꓠꓬ ꓥꓪ ꓠꓴꓽ ꓐꓱ ꓶ ꓙꓳ ꓫꓱꓹ ꓙꓳ ꓡꓰꓳ ꓥ ꓧꓪꓸ ꓡꓰꓳ ꓐꓯˍ ꓟ ꓔꓯ ꓐ ꓡ ꓟꓴ ꓢꓲ ꓠꓬꓲ ꓬꓲ ꓪꓽ ꓫꓱꓸ ꓖꓶˍ ꓡꓳ꓿ ꓠꓬꓲ ꓟꓲ ꓥ ꓟꓲ ꓣꓳ ꓘꓳꓼ ꓫꓵꓽ ꓔꓯ ꓘꓳ ꓣꓴ ꓟꓶˍ ꓕꓯ ꓬꓲ ꓪꓴꓸ ꓕꓲ ꓫꓵꓽ ꓓꓵꓽ ꓙ ꓛꓲ ꓡ ꓟ ꓠꓬ ꓮꓸ ꓫꓵ ꓥ ꓪꓴ-ꓢ ꓔꓯ ꓫꓱꓸ ꓖꓶˍ ꓟ ꓮꓽ ꓙꓵ ꓐꓯ ꓠꓬꓲ ꓡꓯ ꓟꓴꓽ ꓖꓪ ꓫꓵꓽ꓾ ꓟꓴꓽ ꓖꓪ ꓫꓵꓽ꓿ ꓟꓴꓽ ꓖꓪ ꓕꓳ ꓶ 96 ꓕꓱ 1 ꓝꓲꓸ 2 ꓝꓲꓸ ꓔꓯ ꓕꓲ ꓡꓰ ꓕꓲ ꓪꓽ ꓣꓳ ꓣꓱꓽ ꓠꓬꓲ ꓡꓯ꓿ ꓳ ꓟꓴꓽ ꓗꓴꓸ ꓓꓵ ꓓꓵꓳ꓿ ꓮ ꓟꓯ꓿ ꓘꓳ ꓫꓵꓽ ꓛꓲ ꓡ ꓕꓯ ꓠꓬ ꓣꓳ ꓟꓴ ꓖꓪ ꓫꓵꓽ ꓗꓪ ꓐꓰ ꓥ ꓣꓳ ꓞꓳ ꓫꓵꓽ ꓟꓴꓽ ꓖꓪ ꓥ ꓟꓲ ꓜꓳꓽ ꓥꓳ꓿ ꓥ ꓡꓯꓼ ꓫꓵ ꓥ ꓟꓲ ꓚꓰꓼ ꓓꓳ ꓡ ꓔꓬ ꓡꓳ꓿ ꓖꓳ ꓡꓱ ꓥ ꓟꓲ ꓮꓽ ꓘꓶꓸ ꓬꓲ ꓛꓲ ꓟ ꓠꓬ ꓪꓴ-ꓢ ꓔꓯ ꓫꓱꓸ ꓖꓶˍ ꓟ ꓟꓴꓽ ꓖꓪ ꓫꓵꓽ ꓗꓪ ꓐꓰ ꓣꓳ ꓡꓲ ꓢꓴ ꓞꓳ ꓫꓵꓽ ꓠꓬ ꓮꓽ ꓘꓶꓸ ꓐꓰ ꓥ ꓓꓵꓽ ꓙ ꓟꓶ ꓓꓴ ꓜꓳꓽˍ ꓟ ꓞꓳ ꓫꓵꓽ ꓥ ꓡꓳ꓿ ꓢꓴ ꓐꓰ ꓟꓽ ꓫꓱꓸ ꓡꓯꓽ ꓘꓳ꓿ ꓣꓳ ꓠꓲꓸ ꓐꓯ ꓞꓳ ꓫꓵꓽ ꓗꓪ ꓬꓲ ꓪꓽ ꓒꓯꓼ ꓗꓪ ꓥ ꓣꓳ ꓞꓶ ꓐꓶ ꓗꓷ ꓔ ꓟ ꓞꓳ ꓫꓵꓽ ꓕꓲ ꓟ ꓡꓰ ꓟꓽ ꓜꓳ꓿ ꓮ ꓟꓯ꓿ ꓣꓳ ꓡꓲ ꓢꓴ ꓫꓵꓽ ꓠꓬ ꓮ ꓒꓵꓽ ꓮ ꓑ ꓦꓬꓼ ꓠꓬꓲ ꓗꓪ ꓐꓰ ꓮꓽ ꓘꓶꓸ ꓐꓰ ꓗꓹ ꓛꓲ ꓗꓪ ꓟ ꓥ ꓟꓴꓽ ꓖꓪ ꓖꓪ ꓗꓪ ꓟ ꓟꓴꓽ ꓖꓪ ꓡꓶꓹ ꓗꓪ ꓟ ꓞꓳ ꓫꓵꓽ ꓥ ꓡꓳ꓿ ꓟꓴꓽ ꓖꓪ ꓔꓯ ꓥ ꓟꓲ ꓮꓸ ꓫꓵ ꓡꓰ ꓟꓽ ꓛꓵ ꓥ ꓕꓱ ꓡꓱ ꓟꓳꓻ ꓕꓯ ꓡꓰ ꓓꓵꓽ ꓙꓽ ꓛꓲ ꓡ ꓟ ꓔꓯ ꓠꓲꓹ ꓟ ꓗꓪ ꓓꓵꓽ ꓙꓽ ꓞꓲ ꓠꓬꓲ ꓬꓲ ꓪꓽ ꓚꓰꓼ ꓓꓳ ꓐ ꓡ ꓖꓪ ꓐ ꓡ ꓡꓳ꓿ ꓖꓪ ꓕꓯ ꓟꓲ ꓗꓪ ꓛꓲ ꓕꓯ ꓗꓳ ꓡ ꓟ ꓗꓳ ꓗꓪ ꓖꓪ ꓥꓪ ꓠꓴ ꓳ ꓟ ꓕꓲ ꓣꓳ ꓔꓬ ꓞꓳ ꓟꓳ ꓕꓲ ꓣꓳ ꓬꓲ ꓠꓬ ꓕꓱ ꓡꓱ ꓦꓲ ꓗꓪ ꓕꓱ ꓡꓱ ꓔꓬ ꓕꓱ ꓡꓱ ꓠꓲꓹ ꓟ ꓗꓪ ꓕꓲ ꓫꓵꓽ ꓓꓵꓽ ꓙꓽ ꓛꓲ ꓡ ꓠꓬ ꓕꓲ ꓫꓵꓽ ꓟ ꓥ ꓟꓴꓽ ꓖꓪ ꓗꓪ ꓐꓰ ꓕꓱ ꓡꓱ ꓪꓵꓻ ꓓꓳ ꓡ ꓗꓪ ꓡꓳ꓿ ꓬꓲ ꓕꓱ ꓡꓱ ꓖꓪ ꓗꓪ ꓮꓸ ꓫꓵ ꓡꓰ ꓐꓳ ꓟꓽ ꓛꓵ ꓝꓲꓸ ꓟꓽ ꓛꓵ ꓥ꓿ ꓣꓳ ꓟꓴꓽ ꓖꓪ ꓖꓳ ꓐꓳ ꓒ ꓐꓴ ꓠꓬ ꓕꓱ ꓗꓪ ꓥ ꓠꓴ ꓐꓳ ꓐꓳ ꓮꓸ ꓫꓵ ꓐꓳ ꓕꓱ ꓡꓱ ꓬꓰ ꓗꓳ ꓡ ꓥ꓿ ꓣꓳ ꓒꓵꓽ ꓒ ꓐꓴ ꓠꓬ ꓖꓳ ꓡꓱ ꓡꓰ ꓟꓽ ꓥ꓿ ꓮꓽ ꓘꓶꓸ ꓓꓻ ꓟ ꓠꓲꓹ ꓟ ꓗꓪ ꓬꓲ ꓪꓽ ꓮ ꓡꓲ ꓓꓵꓽ ꓙꓽ ꓛꓲ ꓡ ꓠꓬ ꓖꓳ ꓟ ꓔꓯ ꓟꓴꓽ ꓖꓪ ꓡꓶꓹ ꓢꓲ ꓠꓬꓲ ꓐꓯ ꓗꓪ ꓡꓳ꓿ ꓵ ꓗꓪ ꓡꓳ ꓥ꓿ ꓠꓬꓲ ꓟꓲ ꓣꓳ ꓡꓲ ꓢꓴ ꓬꓲꓼ ꓤ ꓠꓬꓲ ꓤ ꓐꓴ ꓠꓬꓲ ꓟꓲ ꓙꓲ-ꓢꓴ ꓢꓲ ꓤ ꓐꓴ ꓘꓳ ꓫꓵꓽ ꓗꓪ ꓪꓴ-ꓢ ꓠꓬ ꓣꓳ ꓔꓯ ꓟꓴꓽ ꓖꓪ ꓫꓵꓽ ꓖꓶ ꓡ ꓥꓳ꓿ ꓟꓴꓽ ꓖꓪ ꓫꓵꓽ ꓐꓯ ꓟ ꓠꓬ ꓗꓹ ꓛꓲ ꓠꓲꓹ ꓐꓲ ꓡꓰ ꓝꓲˍ ꓟ ꓗꓪ ꓐꓰ ꓓꓳ ꓡ ꓟ ꓥ ꓡꓳ꓿ ꓟꓴꓽ ꓖꓪ ꓐꓳ ꓢꓴ ꓠꓬ ꓥ ꓠꓲꓹ ꓟ ꓫꓸ ꓥ ꓟꓲ ꓐꓳˍ ꓥꓳ꓿ ꓠꓲꓹ ꓟ ꓗꓹ ꓛꓲ ꓥ ꓟꓲ ꓐꓳˍ ꓥꓳ꓿ ꓖꓳ ꓡꓱ ꓥ ꓟꓲ ꓘꓳ ꓫꓵꓽ ꓗꓪ ꓠꓲꓹ ꓟ ꓫꓸ ꓢꓴ ꓐꓳ ꓢꓴ ꓙꓳˍ꓿ ꓠꓬꓲ ꓟꓲ ꓠꓲꓹ ꓟ ꓫꓸ ꓫꓸ ꓐꓰ ꓕꓲ ꓗꓪ ꓡ ꓢꓴ ꓙꓳˍ ꓟꓽ ꓢꓲ ꓥ꓿ ꓠꓲꓹ ꓟ ꓕꓽ ꓙꓬ ꓦ ꓑ ꓜꓽ ꓓꓴ ꓮꓽ ꓟꓬꓹ ꓙꓳˍ ꓢꓲ ꓡꓳ꓿ ꓜꓽ ꓚꓳꓽ ꓮꓽ ꓟꓬꓹ ꓕꓱ ꓡꓱ ꓜꓽ ꓖꓶ ꓔ ꓡꓳ ꓐꓯˍ ꓥ꓿ ꓣꓳ ꓗꓪ ꓞꓳ ꓘꓹ ꓔꓯ ꓥ ꓟꓲ ꓚ ꓓꓵꓽ ꓙꓽ ꓛꓲ ꓠꓽ ꓫꓬꓹ ꓖꓶ ꓔ ꓡꓳ ꓐꓰ ꓕꓱ ꓡꓱ ꓐꓯ ꓔ꓿ ꓠꓬꓲ ꓟꓲ ꓘꓳ ꓫꓵꓽ ꓑꓲ ꓡ ꓕꓯ ꓠꓬ ꓗꓹ ꓛꓲ ꓠꓲꓹ ꓐꓲ ꓡꓰ ꓢꓲ ꓠꓬꓲ ꓣꓳ ꓞꓳ ꓫꓵꓽ ꓔꓯ ꓓꓳꓹ ꓟꓴˍ ꓟ ꓡꓰ ꓟꓽ ꓞꓲ꓾ ꓞꓳ ꓫꓵꓽ ꓔꓯ ꓓꓳꓹ ꓟꓴˍ ꓟ ꓟꓲ ꓚꓬꓹ ꓥꓳ꓾ ꓛꓵꓽ ꓚꓪ ꓟ ꓟꓲ ꓚꓬꓹ ꓥꓳ꓿ ꓖꓳ ꓡꓱ ꓥ ꓟꓲ ꓓ-ꓪꓴ ꓬꓲ ꓚꓬꓹ ꓟ ꓠꓬ ꓪꓴ-ꓢ ꓟꓲ ꓓꓳꓽ ꓔꓯ ꓓꓳꓹ ꓟꓴˍ ꓟ ꓐꓰ ꓖꓪ ꓫꓱꓹ ꓖꓶˍ ꓟ꓿ ꓖꓳ ꓟ ꓑꓶꓸ ꓓꓴ ꓳ ꓟꓴꓽ ꓗꓴꓸ ꓓꓵ ꓓꓵꓳ ꓟꓴ ꓖꓪ ꓫꓵꓽ ꓡꓰ ꓬꓲꓼ ꓧꓪꓽ ꓧꓪ ꓐꓰ ꓖꓪ ꓫꓱꓹ ꓖꓶ ꓕꓱ ꓡꓱ ꓐꓯ ꓔ ꓡꓳ꓿ ꓫꓸ ꓟꓳ ꓘꓶꓽ ꓣꓱꓽ ꓢꓲ ꓬꓲ ꓘꓹ ꓘꓶꓽ ꓗꓪ ꓓꓵꓽ ꓡꓯ꓿ ꓪꓴ-ꓢ ꓙ ꓟꓳ ꓘꓶꓽ ꓙꓳˍ ꓟ ꓘꓳꓼ ꓫꓵꓼ ꓘꓹ ꓘꓶꓽ ꓒꓲꓼ ꓠꓯꓸ ꓗꓪ ꓓꓵꓽ ꓙꓰ ꓢꓴ ꓮꓽ ꓙꓵ ꓠꓬ ꓫꓸ ꓟꓳ ꓘꓶꓽ ꓣꓱꓽ ꓢꓲ ꓟꓴꓽ ꓖꓪꓽ ꓗꓪ ꓐꓰ ꓐꓵ ꓓꓳ ꓡ ꓢꓲ ꓠꓬꓲ ꓣꓳ ꓓꓵꓽ ꓬꓰ ꓓꓵꓽ ꓙꓰˍ ꓡꓳ ꓟꓽ ꓥ ꓐꓯ ꓠꓬ ꓣꓳ ꓶ ꓞꓳ ꓫꓱꓹ ꓙ ꓟ ꓟꓽ ꓒꓬꓱꓼ ꓡ ꓥ꓿ ꓪꓴ-ꓢ ꓬꓲ ꓶꓼ ꓤ ꓫꓱꓹ ꓤ ꓙꓳˍ ꓟ ꓘꓹ ꓘꓶꓽ ꓒꓲꓼ ꓗꓪ ꓓꓵꓽ ꓙꓰ ꓟꓶ ꓠꓹ ꓟ ꓠꓬ ꓟꓴꓽ ꓖꓪꓽ ꓫꓵꓼ ꓖꓪ ꓢꓲ ꓠꓬꓲ ꓫꓸ ꓟꓳ ꓠꓲꓹ ꓣꓱꓽ ꓢꓲ ꓠꓬꓲ ꓣꓳ ꓖꓪ ꓢꓲ ꓓꓵꓽ ꓙꓰ ꓠꓹ ꓔ꓿ ꓫꓱꓸ ꓖꓶ ꓓꓴ ꓣꓱꓽ ꓢꓲ ꓬꓲ ꓡꓽ ꓙꓳ ꓓꓰ ꓗꓪ ꓓꓵꓽ ꓡꓯ꓿ ꓬꓲ ꓔꓯ ꓫꓸ ꓟꓳ ꓖꓶ ꓢꓲ ꓬꓲ ꓟꓬꓱ ꓔꓯ ꓫꓱꓸ ꓖꓶ꓿ ꓪꓴ-ꓢ ꓔꓯ ꓫꓸ ꓟꓳ ꓗꓪ ꓟ ꓪꓴ-ꓢ ꓠꓬ ꓣꓳ ꓔꓯ ꓘꓴ ꓔ ꓟ ꓠꓬ ꓮꓽ ꓔꓳ ꓟꓽ ꓥ ꓥ꓿ ꓒꓵꓽ ꓒ ꓪꓴ ꓦꓲ ꓮꓽ ꓠꓬꓲ ꓗꓪ ꓐꓰ ꓡꓰ ꓥ ꓘꓶꓸ ꓕꓯ ꓕꓯ ꓡꓰ ꓞꓲ ꓐꓶ ꓔꓯ ꓫꓬꓹ ꓓꓳ ꓡ ꓢꓲ ꓠꓬꓲ ꓣꓳ ꓒꓯꓼ ꓗꓪ ꓡꓲ ꓢꓴ ꓫꓵꓽ ꓐꓯ ꓟ ꓠꓬ ꓞꓲ ꓐꓶ ꓟꓳꓻ ꓕꓯ ꓕꓲ ꓟ ꓥꓪ ꓠꓴꓽ ꓡꓲ ꓢꓴ ꓫꓵꓽ ꓥ ꓐꓯ ꓟ ꓕꓲ ꓢꓲ ꓓꓳ ꓡ꓿ ꓠꓬꓲ ꓟꓲ ꓟꓴꓽ ꓖꓪꓽ ꓫꓵꓽ ꓖꓪ ꓢꓲ ꓠꓬꓲ ꓟꓴꓽ ꓖꓪꓽ ꓫꓵꓽ ꓡꓶꓹ ꓢꓲ ꓠꓬꓲ ꓪꓴ-ꓢ ꓔꓯ ꓫꓱꓸ ꓖꓶ ꓓꓴ ꓬꓰ ꓡꓯ꓿ ꓘꓳꓼ ꓫꓵꓽ ꓘꓳ ꓣꓴ ꓟꓶˍ ꓟ ꓑꓶꓸ ꓓꓴ ꓪꓴ-ꓢ ꓔꓯ ꓓꓽ ꓪꓴ ꓫꓱꓸ ꓖꓶ ꓓꓴ ꓬꓰ ꓡꓯ꓿ ꓝꓮꓲ ꓕꓲ ꓟ ꓬꓲ ꓫꓵ ꓕꓳ ꓶ 16 ꓕꓱ 26 ꓝꓲꓸ ꓗꓪ ꓐꓰ 27 ꓝꓲꓸ ꓣꓳ ꓮꓽ ꓙꓵ ꓢꓲ ꓕꓲ ꓠꓲꓹ ꓕꓲ ꓪꓽ ꓵ ꓝꓲ ꓠꓲꓹ ꓫꓵˍ ꓡꓳ꓿ ꓥꓪ ꓠꓬ ꓠꓴ ꓪꓽ ꓔꓯ ꓗꓷ ꓮꓽ ꓙꓵ ꓢꓴ ꓐꓯ ꓡꓯ ꓠꓲꓹ ꓟ ꓫꓵꓽ꓿ ꓗꓷ ꓮꓽ ꓢꓳ ꓐꓯ ꓗꓴꓸ ꓙꓰˍ ꓟ ꓠꓬ ꓟꓴꓽ ꓖꓪꓽ ꓫꓵꓼ ꓗꓪ ꓐꓰ ꓟꓽ ꓥ꓿ ꓪꓴ-ꓢ ꓔꓯ ꓫꓱꓸ ꓖꓶˍ ꓟ ꓟꓴꓽ ꓖꓪꓽ ꓫꓵꓼ ꓚꓰꓼ ꓓꓳ ꓡ ꓢꓲ ꓠꓬꓲ ꓖꓪ ꓢꓲ ꓠꓬꓲ ꓪꓴ-ꓢ ꓔꓯ ꓫꓱꓸ ꓖꓶˍ ꓟ ꓥ ꓡꓳ꓿ ꓮ ꓟꓶ ꓠꓬꓲꓽ ꓫꓵꓽ ꓕꓲ ꓫꓵꓽ ꓗꓪ ꓠꓬ ꓠꓲꓹ ꓟ ꓫꓵꓼ ꓘꓳꓼ ꓫꓵꓼ ꓔꓯ ꓘꓳ ꓣꓴ ꓟꓶˍ ꓟ ꓑꓶꓸ ꓓꓴ ꓠꓲꓹ ꓟ ꓠꓬ ꓬꓲ ꓶ ꓬꓲ ꓡꓶꓸ ꓡꓰ ꓢꓲ ꓠꓬꓲ ꓘꓳꓼ ꓫꓵꓼ ꓗꓪ ꓠꓲꓹ ꓟ ꓫꓵꓼ ꓒꓬꓱꓼ ꓡꓰˍ ꓟ ꓠꓬ ꓟꓽ ꓥ꓿ ꓠꓲꓹ ꓟ ꓫꓵꓼ ꓕꓲ ꓟ ꓔꓯ ꓠꓬ ꓪꓴ-ꓢ ꓗꓪ ꓐꓰ ꓮ ꓡꓲ ꓖꓶ ꓐ ꓡ ꓡꓳ꓿ ꓠꓲꓹ ꓟ ꓫꓵꓼ ꓙꓳˍ ꓕꓯ ꓢꓲ ꓡꓰ ꓣꓳ ꓘꓳꓼ ꓫꓵꓼ ꓗꓪ ꓞꓳ ꓫꓵꓼ ꓒꓬꓱꓼ ꓡ ꓟ ꓥ ꓡꓳ ꓥ꓿ New Year, New Me ꓐꓰ ꓥ ꓣꓳ ꓞꓳ ꓡꓱ ꓤ ꓪꓽ ꓘꓶ ꓐꓯ ꓗꓪ New Year ꓠꓬ ꓥ New Me, New Me ꓒꓬꓱꓼ ꓡ ꓠꓹ ꓟ ꓠꓬ ꓫꓵꓽ ꓥ ꓠꓲꓹ ꓟ ꓫꓵꓼ ꓡꓶꓸ ꓠ ꓗꓹ ꓡꓳ꓿ ꓖꓳ ꓟ ꓔꓯ ꓣꓳ ꓚꓲ ꓛꓬ ꓗꓪ ꓐꓰ ꓥ ꓟꓲ ꓡꓶꓸ ꓟꓽ ꓐ ꓡ꓿ ꓪꓴ-ꓢ ꓬꓲ ꓢꓲꓽ ꓫꓬ ꓕꓳ ꓶ ꓗꓪ ꓠꓬ ꓮ ꓡꓲ ꓐꓯ ꓥꓪ ꓠꓬ ꓠꓴ ꓪꓽ ꓔꓯ ꓠꓲꓹ ꓟ ꓫꓵꓼ ꓖꓶˍ ꓥꓳ꓿ ꓠꓲꓹ ꓟ ꓫꓵꓼ ꓔꓯ ꓖꓶ ꓐ ꓡ ꓢꓴ ꓠꓬ ꓪꓴ-ꓢ ꓬꓲ ꓚꓲ ꓛꓬ ꓥ ꓡꓳ꓿ ꓠꓲꓹ ꓟ ꓫꓵꓼ ꓖꓳ ꓟ ꓔꓯ ꓟꓽ ꓘꓳ ꓣꓴ ꓟꓶ ꓠꓬ ꓣꓳ ꓐꓶ ꓞꓶꓽ ꓟꓶ ꓞꓲ ꓮ ꓡꓲ ꓐꓶ ꓞꓶꓽ ꓫꓵꓼ ꓥ ꓟꓶ ꓮ ꓕꓱ ꓡꓱ ꓮ ꓡꓲ ꓖꓪꓽ ꓔ ꓥ ꓟꓲ ꓖꓪꓽ ꓫꓵꓼ ꓬꓲ ꓫꓵꓼ ꓖꓪꓽ ꓔ ꓥ ꓟꓲ ꓞꓳ ꓤ ꓬꓲ ꓫꓵꓼ ꓒꓬꓱꓼ ꓡ ꓟꓽ ꓓ꓿ ꓠꓲꓹ ꓟ ꓫꓵꓼ ꓒꓬꓱꓼ ꓡ ꓕꓯꓽ ꓢꓲ ꓡꓰ ꓠꓲꓹ ꓟ ꓫꓵꓼ ꓖꓳ ꓟ ꓔꓯ ꓠꓬ ꓪꓴ-ꓢ ꓡꓰ ꓖꓶ ꓐ ꓡ ꓡꓳ꓿ ꓮꓽ ꓢꓳ ꓣꓳ ꓟꓸ ꓒ ꓥ ꓟꓲ ꓐꓯ ꓗꓴꓸ ꓙꓳ ꓥ꓿ ꓞꓳ ꓤ ꓕꓲ ꓣꓳ ꓗꓪ ꓡ ꓞꓳ ꓕꓲ ꓣꓳ ꓗꓪ ꓮꓽ ꓘꓶꓸ ꓣꓳ ꓚꓲˍ ꓟ ꓠꓬ ꓫꓵꓽ ꓥ꓿ ꓠꓲꓹ ꓟ ꓖꓳ ꓟ ꓥ ꓡꓳ꓿ ꓒꓬꓱꓽ ꓟꓽ ꓐꓲ ꓥ ꓟꓲ ꓠꓲꓹ ꓟ ꓙꓲˍ ꓕꓯ ꓠꓬ ꓓꓻ ꓥꓳ ꓐꓰ ꓕꓲ ꓐꓱ ꓐꓯˍ ꓟ ꓥ꓿ ꓬꓲ ꓠꓬ ꓮꓽ ꓘꓶꓸ ꓠꓬ ꓒꓬꓱꓽ ꓟꓽ ꓐꓲ ꓖꓳ ꓠꓬ ꓮꓽ ꓘꓶꓸ ꓠꓲꓹ ꓟ ꓙꓲˍ ꓖꓳ ꓟ ꓑꓶꓸ ꓓꓴ ꓥ꓿ ꓠꓲꓹ ꓟ ꓙꓲˍ ꓕꓯ ꓠꓬ ꓒꓬꓱꓽ ꓐꓲˍ ꓪ ꓡꓰ ꓣꓳ ꓕꓱ ꓡꓱ ꓡꓳꓸ ꓟꓳ ꓡ꓿ ꓤ ꓠꓱ ꓤ ꓕꓲ ꓣꓳ ꓠꓬ ꓬꓲ ꓟꓸ ꓟ ꓔꓯ ꓡꓳꓸ ꓟꓳ ꓔꓲ ꓮ ꓡꓲ ꓐꓯˍ ꓐꓯ ꓕꓯ ꓮ ꓟ ꓠꓴ ꓮ ꓡꓲ ꓗꓹ ꓧꓪ ꓠꓬꓲ ꓟꓲ-ꓢꓲ ꓪꓽ ꓖꓳ ꓟ ꓗꓪ ꓟꓽ ꓑꓬ ꓬꓰ ꓣꓳ ꓥ꓿ ꓟꓲ-ꓢꓲ ꓪꓽ ꓗꓪ ꓠꓴ ꓑꓬ ꓬꓰ ꓠꓬ ꓖꓳ ꓟ ꓐꓲ ꓔꓯ ꓡꓯꓽ ꓘꓳ ꓟ ꓗꓪ ꓠꓴ ꓠꓹ ꓐ ꓕꓲ ꓟꓶˍ ꓥꓳ ꓐꓯ꓿ ꓤ ꓠꓱ ꓤ ꓠꓬ ꓬꓲ ꓟ ꓮꓽ ꓘꓶꓸ ꓥ ꓬꓲ ꓟ ꓔꓯ ꓠꓲꓹ ꓠꓵˍ ꓟ ꓬꓲ ꓟ ꓥ ꓟꓲ ꓤ ꓠꓱ ꓤ ꓐꓴ ꓔꓯ ꓥ ꓮꓽ ꓘꓶꓸ ꓐꓰ ꓠꓵ ꓠꓲꓹ ꓟꓳꓸ ꓖꓶ ꓐ ꓡ ꓟ ꓑꓶꓸ ꓓꓴ ꓤ ꓠꓱ ꓤ ꓠꓲꓹ ꓟ ꓗꓪ ꓠꓬ ꓡꓰ ꓥ ꓬꓲ ꓟꓸ ꓟ ꓡꓰ ꓞꓲ ꓐꓲ ꓡꓳꓹ ꓡꓰ ꓟ ꓠꓲꓹ ꓐꓯ ꓟꓽ ꓙꓳ꓿ ꓖꓳ ꓟ ꓠꓬ ꓮꓸ ꓫꓵ ꓑꓶꓸ ꓓꓴ ꓐꓯ ꓕꓯ ꓠꓬ ꓠꓲꓹ ꓟ ꓖꓳ ꓟ ꓗꓪ ꓐꓰ ꓡ ꓟ ꓥ ꓡꓳ꓿ ꓠꓲꓹ ꓟ ꓫꓵꓼ ꓕꓲ ꓟ ꓥ ꓪꓴ-ꓢ ꓡꓰ ꓖꓶ ꓐ ꓡ ꓡꓳ꓿ ꓠꓲꓹ ꓟ ꓟꓽ ꓡꓶꓸ ꓕꓯ ꓠꓬ ꓘꓳꓼ ꓫꓵꓽ ꓮ ꓠꓬ ꓛꓲ ꓡ ꓥ ꓟꓲ ꓣꓳ ꓞꓳ ꓐꓲ ꓥ ꓣꓳ ꓮ ꓡꓲ ꓐꓯ ꓪ ꓫꓱꓹ ꓐꓲ ꓠꓯꓸꓼ ꓗꓪ ꓥ ꓣꓳ ꓞꓳ ꓫꓵꓽ ꓒꓬꓱꓼ ꓡ ꓟꓽ ꓓ꓿ ꓕꓲ ꓗꓪ ꓠꓲꓹ ꓟ ꓫꓵꓽ ꓥ ꓟꓲ ꓪꓴ-ꓢ ꓡꓰ ꓖꓶˍ ꓡꓳ ꓐꓯˍ ꓥ꓿ ꓮꓽ ꓢꓳ ꓣꓳ ꓟꓸ ꓒ ꓐꓯ ꓪ ꓡꓰ ꓘ-ꓓꓲ-ꓳ ꓐꓯˍ ꓟ ꓕꓲ ꓟ ꓮꓽ ꓘꓶꓸ ꓣꓳ ꓚꓬ꓾ ꓘ-ꓓꓲ-ꓳ ꓠꓲꓹ ꓟ ꓕꓲ ꓟ ꓮꓽ ꓘꓶꓸ ꓣꓳ ꓚꓬ ꓡꓳ꓿ ꓮ-ꓟꓷ-ꓣꓲ-ꓗ ꓗꓴꓷꓼ ꓗꓪ ꓣꓳ ꓠꓸ ꓐ ꓕꓲ ꓞꓳ ꓤ ꓟꓬ ꓠꓬꓲ ꓫꓵꓻˍ ꓟ ꓠꓬ ꓮꓸ ꓫꓵ ꓑꓶꓸ ꓓꓴ ꓥ ꓐꓯ ꓕꓯ ꓠꓻ ꓫꓵꓽ ꓠꓻ ꓙꓲꓽ ꓮꓽ ꓟꓬꓹ ꓕꓱ ꓡꓱ ꓙꓳˍ꓿ ꓖꓳ ꓟ ꓗꓪ ꓐꓰ ꓠꓸ ꓐ ꓕꓲ ꓞꓳ ꓤ ꓟꓬ ꓠꓬꓲ ꓫꓵꓻˍ ꓟ ꓠꓬ ꓠꓲꓹ ꓟ ꓠꓻ ꓟ ꓑꓶꓸ ꓓꓴ꓾ ꓠꓲꓹ ꯃ ꓠꓻ ꓜꓳ ꓡꓰ ꓟ ꓑꓶꓸ ꓓꓴ ꓫꓵꓻˍ ꓥ ꓣꓳ ꓕꓲ ꓦ-ꓮ-ꓕꓯ ꓟ ꓐꓯˍ ꓥ꓿ ꓘ-ꓓꓲ-ꓳ ꓑ-ꓣꓳ-ꓐ-ꓡꓯ꓿ ꓘ-ꓓꓲ-ꓳ ꓐꓯˍ ꓟ ꓢꓴ ꓖꓶ ꓗꓪ ꓐꓰ ꓬꓲ ꓪꓽ ꓐꓯˍ ꓟ ꓐꓯ ꓘꓶ ꓖꓳ ꓟ ꓘ-ꓓꓲ-ꓳ ꓐꓯˍ ꓟ ꓠꓬ ꓮꓽ ꓘꓶꓸ ꓐꓰ ꓣꓳ ꓚꓲˍ ꓟ ꓠꓬꓲ ꓖꓴ꓾ ꓢꓲꓽ ꓫꓬˍ ꓟ ꓠꓬꓲ ꓖꓴ ꓕꓱ ꓡꓱ ꓥ ꓟꓲ ꓐꓯˍ꓿ ꓖꓶ ꓠꓬ ꓮ-ꓟꓷ-ꓣꓲ-ꓗꓷ ꓗꓪ ꓣꓳ ꓮꓽ ꓘꓶꓸ ꓐꓰ ꓫꓵꓻ ꓔꓬ ꓟ ꓠꓻ ꓫꓵꓽ ꓕꓱ ꓟ ꓠꓬ ꓠꓲꓹ ꓟ ꓠꓻ ꓕꓱ ꓟ ꓥ ꓡꓳ꓿ ꓖꓳ ꓐꓳ ꓓꓴ ꓢꓲꓽ ꓫꓬ ꓕꓳ ꓗꓪ ꓥ ꓟꓬ ꓡꓰ ꓐꓯˍ ꓥꓪ ꓤꓽꓳ ꓠꓴ ꓠꓲꓹ ꓟ ꓔꓯ ꓠꓴ ꓠꓲꓹ ꓟ ꓔꓯ ꓡꓯ ꓔ ꓙ ꓠꓴ ꓠꓲꓹ ꓟ ꓔꓯ ꓤ ꓟꓳ ꓮ ꓡꓲꓳ ꓐꓯ ꓠꓬ ꓣꓱꓽ ꓬꓰˍ ꓟ ꓥ ꓕ ꓑꓳꓸ ꓠꓬ ꓠꓲꓹ ꓟ ꓖꓳ ꓟ ꓗꓪ ꓐꓰ ꓓꓳ ꓡ ꓟ ꓥ ꓡꓳ ꓔꓯ ꓐꓯ꓿ ꓓꓵꓽ ꓙˍ ꓟ ꓥ ꓕ ꓑꓳꓸ ꓠꓲꓹ ꓟ ꓖꓳ ꓟ ꓗꓪ ꓐꓰ ꓓꓳ ꓡ꓿ ꓣꓳ ꓗꓳꓸ ꓗꓷ ꓟ ꓗꓪ ꓮꓽ ꓘꓶꓸ ꓠꓲꓹ ꓠꓵˍ ꓟ ꓞꓳ ꓒꓵꓽˍ ꓟ ꓥ ꓟꓸ ꓒ ꓘꓵꓽ ꓣꓳ ꓮꓽ ꓙꓵ ꓢꓴ ꓢꓲ ꓥꓳ ꓡ ꓞꓳ ꓓꓽ ꓟ ꓣꓳ ꓕꓯꓽ ꓢꓲ ꓮꓽ ꓘꓶꓸ ꓢꓯꓼ ꓙꓳˍ ꓟ ꓬꓲ ꓒꓬꓱꓽ ꓔꓯ ꓡꓳꓸ ꓠꓬꓲ ꓠꓬ ꓥ ꓠꓻ ꓒꓬꓱꓽ ꓡꓰ ꓟꓽ ꓶ ꓥ꓿ ꓖꓳ ꓡꓱ ꓥ ꓟꓲ ꓞꓼ ꓕꓲ ꓓꓶꓽ ꓗꓪ ꓕꓱ ꓡꓱ ꓧꓪ ꓖꓳ ꓓꓱ ꓡꓳꓹ ꓬꓳ꓿ ꓲ-ꓟ-ꓙꓲ-ꓢꓲ ꓗꓪ ꓡꓰ ꓙꓰ ꓠꓯꓹ ꓟꓽ ꓟꓶ ꓥ꓿ ꓲ-ꓟ-ꓙꓲ-ꓢꓲ ꓗꓪ ꓬꓲ ꓪꓴꓸ ꓒ ꓪꓴꓸ ꓛꓲ ꓕꓯ ꓠꓬ ꓬꓲ ꓢꓯꓼ ꓟꓬ ꓟꓽ ꓙꓳ꓿ ꓠꓲꓹ ꓟ ꓠꓻ ꓗꓪ ꓐꓰ ꓕꓲ ꓑ ꓤ ꓕꓱ ꓡꓱ ꓢꓯꓼ ꓟꓬ ꓞꓷꓹ ꓟ ꓥ ꓡꓳ꓿ ꓠꓲꓹ ꓟꓲ ꓣꓳ ꓙꓲ-ꓢꓴ ꓢꓲ ꓤ ꓐꓴ ꓪꓴ-ꓢ ꓡꓰ ꓣꓳ ꓔꓯ ꓐꓯ ꓔ ꓟ ꓮꓽ ꓘꓶꓸ ꓣꓱꓸ ꓚꓰꓽˍ ꓡꓳ ꓐꓯˍ ꓟ ꓠꓬ ꓫꓵꓽ ꓥ꓿ ꓠꓲꓹ ꓟ ꓫꓵꓼ ꓖꓳ ꓟ ꓣꓳ ꓠꓲꓹ ꓟ ꓐꓲꓽ ꓕꓲ ꓟ ꓠꓬ ꓪꓴ-ꓢ ꓐꓰ ꓗꓷ ꓶ ꓡꓰ ꓢꓲ ꓠꓬꓲ ꓪꓴ-ꓢ ꓐꓰ ꓟꓽ ꓙ ꓡꓯꓽ ꓘꓳ ꓮꓽ ꓘꓶꓸ ꓛꓵꓽ ꓓꓻˍ ꓟ ꓐꓬ ꓓꓻˍ ꓟ ꓬꓲ ꓫꓱꓹ ꓟꓽ ꓙꓲˍ ꓟ ꓠꓲꓹ ꓟ ꓪꓴ-ꓢ ꓔꓯ ꓟꓽ ꓧꓪ ꓮꓽ ꓘꓶꓸ ꓐꓰ ꓟꓳꓻˍ ꓟ ꓠꓲꓹ ꓟ ꓖꓳ ꓟ ꓔꓯ ꓠꓬ ꓠꓬꓲ ꓟꓲ ꓣꓳ ꓡꓳ ꓩꓴ ꓗꓷ ꓢꓲ ꓠꓬꓲ ꓪꓴ-ꓢ ꓡꓰ ꓖꓶ ꓡ ꓟ ꓠꓲꓹ ꓟ ꓫꓵꓼ ꓔꓯ ꓘꓳ ꓣꓴ ꓠ ꓗꓹ ꓡꓳ꓿ ꓮ ꓟꓯ꓿ ꓠꓲꓹ ꓟ ꓫꓵꓼ ꓖꓳ ꓟ ꓠꓬ ꓣꓳ ꓚꓲ ꓛꓬ ꓗꓪ ꓐꓰ ꓬꓰ ꓟꓽ ꓐ ꓡ ꓫꓬꓹ ꓟꓽ ꓐ ꓡ꓿ ꓢꓲ ꓒꓽ ꓬꓰ-ꓢꓴ ꓔꓯ ꓘꓳ ꓣꓴ ꓢꓲ ꓠꓬꓲ ꓢꓲ ꓒꓽ ꓬꓰ-ꓢꓴ ꓐꓰ ꓡꓰ ꓣꓳ ꓔꓯ ꓖꓶ ꓡ ꓟ ꓠꓲꓹ ꓟ ꓫꓵꓼ ꓖꓳ ꓟ ꓠꓬ ꓙ ꓣꓳ ꓠꓲꓹ ꓜꓳꓽˍ ꓡꓳ꓿ ꓠꓱ ꓠꓲꓹ ꓜꓳꓽˍ ꓡꓳ꓿ ꓖꓽ ꓖꓶ ꓠꓲꓹ ꓖꓽ ꓖꓶ ꓐ ꓡ ꓟ ꓠꓲꓹ ꓟ ꓕꓲ ꓜꓳꓽˍ ꓡꓳ꓿ ꓠꓲꓹ ꓟ ꓫꓵꓼ ꓖꓳ ꓟ ꓘꓳ ꓫꓵꓽ ꓗꓪ ꓣꓳ ꓮꓽ ꓙꓵ ꓢꓴ ꓘꓳ ꓣꓴ ꓟꓶ ꓡꓰ ꓝꓲ꓿ ꓮ ꓟꓯ꓿ ꓝꓮꓲ ꓕꓲ ꓟ ꓠꓬ ꓡꓰ ꓐꓯ ꓡꓳ ꓐꓯ ꓕꓯ ꓮꓽ ꓙꓵ ꓐꓯ ꓡꓯ ꓦ ꓫꓵꓼ꓾ ꓦ ꓫꓵꓼ꓿ ꓠꓲꓹ ꓟ ꓐꓯ ꓟ ꓠꓬ ꓕꓲ ꓟ ꓧꓪꓽ ꓢꓲꓽ ꓗꓪ ꓥ ꓕꓲ ꓗꓪ ꓧꓪꓽ ꓖꓳ ꓓꓱ ꓗꓪ ꓓꓯꓹ ꓟ ꓔꓯ ꓐꓯ ꓟ ꓡꓰ ꓐꓰ ꓣꓳ ꓟꓳꓻ ꓟꓽ ꓓ ꓟ ꓠꓲꓹ ꓟ ꓖꓳ ꓟ ꓥ ꓟꓲ ꓙꓳ ꓢꓲ ꓥ꓿ ꓕꓲ ꓗꓪ ꓟꓳꓻ ꓓ ꓟ ꓠꓲꓹ ꓟ ꓟꓽ ꓥ ꓥ꓿ ꓟꓳꓻ ꓓ ꓟ ꓠꓲꓹ ꓟ ꓕꓲ ꓟ ꓥ ꓟꓲ ꓮꓽ ꓘꓶꓸ ꓒꓵꓽˍ ꓡꓳ ꓥ꓿ ꓓꓵꓽ ꓙꓽ ꓚꓱꓹ ꓣꓱꓽ ꓚꓱꓹ ꓮꓽ ꓙꓵ ꓢꓴ ꓠꓲꓹ ꓟ ꓕꓲ ꓟ ꓔꓷꓹ ꓔꓬ ꓟ ꓑꓶꓸ ꓓꓴ ꓣꓳ ꓢꓯꓸ ꓔꓬ ꓟꓶˍ ꓡꓳ꓿ ꓮꓽ ꓢꓳ ꓮ-ꓟꓷ-ꓣꓲ-ꓗ ꓗꓪ ꓠꓻ ꓐ ꓕꓲ ꓫꓵꓻ ꓟ ꓬꓲ ꓶꓼ ꓫꓵ ꓥ ꓠꓻ ꓓꓴ ꓖꓳ ꓟ ꓠꓬ ꓠꓲꓹ ꓟ ꓠꓻ ꓥ ꓗꓪ ꓐꓰ ꓥ ꓐꓯ꓿ ꓠꓲꓹ ꓟ ꓕꓲ ꓟ ꓡꓶꓸ ꓠꓹ ꓟ ꓐꓱ ꓶ ꓠꓬ ꓞꓲ ꓢ ꓢꓯꓹ ꓞꓲ ꓕꓱ ꓡꓱ ꓖꓴˍ ꓙꓳ꓿ ꓓꓳ ꓡ ꓞꓲ ꓢ ꓢꓯꓹ ꓞꓲ ꓠꓲꓹ ꓟ ꓕꓲ ꓟ ꓡꓶꓸ ꓠꓹ ꓟ ꓖꓳ ꓐꓳ ꓓꓴ ꓣꓳ ꓠꓯꓸꓼ ꓗꓪ ꓙꓳˍ ꓟ ꓠꓲꓹ ꓟ ꓠꓬ ꓥ ꓟꓲ ꓠꓯ ꓒꓵꓽ ꓗꓪ ꓐꓰ ꓐꓯ ꓕꓯ ꓐꓯ ꓡꓰ ꓮ ꓡꓲ ꓗꓷ ꓬꓰ ꓮꓽ ꓘꓶꓸ ꓒꓵꓽ ꓓꓰ ꓡꓰˍ ꓟ ꓪꓴ-ꓢ ꓠꓬ ꓣꓳ ꓔꓯ ꓗꓳ ꓡꓰ ꓒꓵꓽ ꓓꓰ ꓡꓰˍ ꓟ ꓗꓪ ꓐꓰ ꓚꓰꓼ ꓔ ꓟ ꓥ ꓡꓳ꓿ ꓠꓯ ꓞꓲꓼ ꓢꓲ ꓒꓽ ꓗꓪ ꓐꓰ ꓥ ꓬꓲ ꓪꓽ ꓥ ꓟꓲ ꓠꓲꓹ ꓟ ꓖꓳ ꓟ ꓔꓯ ꓫꓬꓹ ꓟꓽ ꓐ ꓡ꓿ ꓠꓲꓸ ꓐꓯꓼ ꓠꓲꓹ ꓟ ꓙꓲˍ ꓟ ꓥ ꓠꓬ ꓡꓶꓸ ꓐ ꓡ ꓟ ꓕꓲ ꓟ ꓔꓯ ꓕꓱ ꓡꓱ ꓮꓽ ꓢ ꓕꓳ ꓡꓶꓸˍ ꓟ ꓥ꓿ ꓐꓱ ꓟꓵ ꓥ ꓟꓲ ꓖꓳ ꓡꓱ ꓥꓳ꓿ ꓞꓲ ꓢꓯꓹ ꓟꓽ ꓞꓲ ꓖꓴˍ ꓥ꓿ ꓪꓴꓽ ꓓꓰ ꓥ ꓟꓲ ꓥ ꓢꓲꓽ ꓒꓯꓼ ꓥ ꓟꓲ ꓮꓽ ꓙꓵ ꓠꓬ ꓮꓽ ꓘꓶꓸ ꓬꓲ ꓒꓵꓽ ꓒꓵꓽˍ ꓟ ꓗꓪ ꓐꓰ ꓪꓴ-ꓢ ꓣꓳ ꓔꓯ ꓚꓰꓼ ꓔ ꓖꓶˍ ꓡꓳ꓿ ꓖꓳ ꓟ ꓗꓪ ꓐꓰ ꓒꓵꓽ ꓡꓳꓹ ꓡꓰˍ ꓟ ꓠꓬ ꓠꓲꓹ ꓟ ꓖꓳ ꓟ ꓥ꓿ ꓠꓲꓹ ꓟ ꓖꓳ ꓟ ꓔꓯ ꓠꓬ ꓞꓳ ꓤ ꓐꓴ ꓗꓪ ꓐꓰ ꓠꓲꓹ ꓟ ꓢꓯꓼ ꓐꓽ ꓡꓰ ꓢꓴ ꓠꓲꓹ ꓟ ꓥ ꓢꓯꓼ ꓟꓽ ꓙꓳ ꓢꓴ ꓔꓯ ꓠꓬ ꓠꓲꓹ ꓟ ꓠ ꓙꓳ ꓡꓰ ꓢꓴ ꓔꓯ ꓠꓬ ꓥ ꓠꓯ ꓞꓲꓼ ꓫꓬꓹ ꓒ ꓐꓴ ꓗꓪ ꓐꓰ ꓡꓶꓸ ꓖꓶ ꓐ ꓡ ꓡꓳ꓿ ꓖꓳ ꓡꓱ ꓥ ꓟꓲ ꓦ ꓐꓯ ꓟ ꓕꓲ ꓟ ꓔꓯ ꓠꓬ ꓠꓯ ꓞꓲꓼ ꓫꓬꓹ ꓒ ꓮ ꓡꓲ ꓟ ꓡꓰ ꓡꓶꓸ ꓖꓶ ꓟꓽ ꓐ ꓡ꓿ ꓮ ꓟꓶ ꓪꓴ-ꓢ ꓠꓬ ꓣꓳ ꓔꓯ ꓙ ꓟꓳ ꓔ ꓟ ꓮꓸ ꓫꓵ ꓥ꓾ ꓠꓲꓹ ꓟ ꓫꓵꓼ ꓠꓴ ꓪꓽ ꓔꓯ ꓥꓪ ꓖꓶˍ ꓥꓳ ꓙꓳ꓿ ꓖꓳ ꓟ ꓡꓰ ꓟꓽ ꓞꓲ ꓮꓸ ꓫꓵ ꓥ꓾ ꓠꓲꓸ ꓐꓯ ꓕꓲ ꓟ ꓠꓬ ꓦ ꓫꓵꓼ ꓥ ꓟꓲ ꓥꓪ ꓖꓶˍ ꓥꓳ꓿ ꓦ-ꓡꓱ-ꓡꓴ-ꓬ꓿ ꓦ ꓖꓳ ꓟ ꓠꓬ ꓣꓳ ꓒꓴ ꓤ ꓗꓪ ꓒꓴ ꓤ ꓫꓵꓽ ꓗꓪ ꓐꓰ ꓥ ꓟꓲ ꓪꓴꓻ ꓟꓽ ꓐ ꓡ꓿ ꓠꓯ ꓞꓲꓼ ꓫꓬꓹ ꓒ ꓗꓳꓸ ꓒ ꓓꓻ ꓒ ꓪꓴꓻ ꓥ ꓟꓲ ꓣꓳ ꓔꓯ ꓫꓬꓹ ꓖꓶ ꓟꓽ ꓐ ꓡ꓿ ꓦ ꓖꓳ ꓟ ꓫꓵꓻ ꓕꓯ ꓠꓬ ꓦ ꓖꓳ ꓟ ꓠ ꓡꓰ ꓕꓯ ꓠꓬ ꓣꓳ ꓔꓯ ꓢꓯꓸ ꓡ ꓝꓲ ꓢꓴ ꓪꓴ-ꓢ ꓡꓰ ꓥ ꓡꓳ꓿ ꓣꓳ ꓔꓯ ꓦ ꓫꓵꓼ ꓖꓶ ꓡ ꓢꓴ ꓠꓬ ꓢꓲ ꓒꓽ ꓬꓰ-ꓢꓴ ꓥ ꓡꓳ꓿ ꓖꓳ ꓐꓳ ꓓꓴ ꓗꓸ ꓠꓯꓸ ꓢꓲ ꓗꓪ ꓡꓰ ꓐꓯ ꓣꓳ 27 ꓝꓲꓸ ꓗꓪ ꓥꓪ ꓦ ꓠꓴ ꓪꓽ ꓠꓯꓸꓼ ꓗꓪ ꓧꓳꓽ ꓖꓶ ꓢꓲ ꓕꓱ ꓪꓴ-ꓢ ꓬꓲ ꓦ ꓗꓪ ꓐꓰ ꓟꓽ ꓥ ꓠꓬ ꓣꓳ ꓔꓲ ꓣꓳ ꓦ ꓖꓳ ꓟ ꓘꓳ ꓣꓴ ꓟꓶ ꓟꓽ ꓓ꓿ ꓢꓲꓽ ꓫꓬ ꓟ ꓦ ꓗꓪ ꓐꓰ ꓠꓲꓹ ꓟ ꓫꓵꓼ ꓦ ꓫꓵꓼ ꓔꓯ ꓣꓳ ꓘꓳ ꓣꓴ ꓐ ꓡ ꓡꓳ꓿ ꓪꓴ-ꓢ ꓬꓰ ꓖꓶˍ ꓟ ꓟꓽ ꓥ ꓠꓬ ꓣꓳ ꓘꓳ ꓣꓴ ꓟꓽ ꓐ ꓡ ꓐꓯˍ ꓟ ꓬꓲ ꓢꓲ ꓥ ꓡꓳ꓿ ꓠꓲꓹ ꓟ ꓫꓵꓼ ꓐꓯ ꓡꓯ꓾ ꓦ ꓫꓵꓼ꓾ ꓘꓳ ꓫꓵꓼ꓿ ꓮ ꓟꓲ꓿ ꓗꓷ ꓡꓳꓹ ꓬꓰ ꓟ ꓕꓲ ꓟ ꓔꓯ ꓐꓯˍ ꓥꓳ ꓥ꓿ ꓢ-ꓚ-ꓡꓲ-ꓬ ꓕꓳ ꓶ 3 ꓕꓱ 4 ꓝꓲꓸ ꓗꓪ ꓣꓳ ꓮꓽ ꓙꓵ ꓢꓴ ꓕꓲ ꓠꓲꓹ ꓕꓲ ꓪꓽ ꓵ ꓝꓲ ꓠꓲꓹ ꓫꓵˍ ꓡꓳ꓿ ꓖꓳ ꓡꓱ ꓠꓬꓲ ꓟꓴꓽ ꓗꓪ ꓝꓲ ꓓꓴ ꓡꓰ ꓬꓲ ꓟꓲꓽ ꓙꓬ ꓗꓪ ꓦꓰꓼ ꓞꓹ ꓟ ꓖꓳ ꓟꓬ ꓣꓳ ꓟ ꓔꓯ ꓡꓴꓸ ꓦ ꓗꓷ ꓐꓯˍ ꓡꓳ꓿ ꓖꓳ ꓡꓱ ꓢꓲ ꓬꓲ ꓡꓰ ꓬꓳ-ꓫꓴ ꓔꓯ ꓠꓬꓲ ꓠꓹ ꓟꓴꓽ ꓖꓪ ꓫꓵꓼ ꓗꓪ ꓐꓰ ꓟꓴꓽ ꓖꓪ ꓫꓵꓼ ꓖꓪ ꓢꓲ ꓠꓬꓲ ꓪꓴ-ꓢ ꓔꓯ ꓫꓱꓸ ꓖꓶˍ ꓟ ꓠꓲꓹ ꓟ ꓫꓵꓼ ꓘꓳ ꓣꓴ ꓟꓶ ꓡꓰ ꓢꓲ ꓠꓬꓲ ꓪꓴ-ꓢ ꓠꓯꓸꓼ ꓗꓪ ꓥ ꓚꓱꓹ ꓡ ꓟ ꓦ ꓫꓵꓼ ꓖꓳ ꓟ ꓔꓯ ꓘꓳ ꓣꓴ ꓟꓶ ꓡꓰ ꓢꓲ ꓠꓬꓲ ꓪꓴ-ꓢ ꓐꓰ ꓙꓬ ꓡꓯꓽ ꓘꓳ ꓐ ꓡ ꓟ ꓟꓽ ꓞꓲ ꓠꓬꓲ ꓟꓰ ꓐꓶ ꓞꓶꓽ ꓫꓵꓼ ꓶꓼ ꓖꓪ ꓫꓵꓼ ꓥ ꓟꓲ ꓪꓴ-ꓢ ꓣꓳ ꓔꓯ ꓖꓶ ꓡ ꓥꓳ꓿ ꓔꓲ ꓒ ꓓꓽ ꓟ ꓬꓳ-ꓫꓴ ꓠꓬ ꓪꓴ-ꓢ ꓬꓲ ꓟꓲꓽ ꓙꓬ ꓠꓯꓸꓼ ꓗꓪ ꓓꓵꓽ ꓙꓰ ꓢꓲ ꓠꓬꓲ ꓢꓴ ꓙꓴ ꓕꓲ ꓠꓹ ꓟ ꓐꓱ ꓕꓱ ꓡꓱ ꓙꓽ ꓖꓶˍ ꓕꓯ ꓠꓬ ꓟꓴꓽ ꓗꓪ ꓝꓲ ꓓꓴ ꓓꓳ ꓡ ꓢꓲ ꓬꓲ ꓔꓯ ꓮ ꓡꓲ ꓐꓯˍ ꓠꓲꓹ ꓒꓴˍ ꓟ ꓐꓶ ꓞꓶꓽ ꓖꓳ ꓟ ꓔꓯ ꓡꓴꓸ ꓦ ꓗꓷ꓿ ꓠꓲꓹ ꓒꓴˍ ꓟ ꓐꓶ ꓞꓶꓽ ꓖꓳ ꓟ ꓠꓬ ꓮꓸ ꓫꓵ ꓥ ꓡꓳ ꓐꓯ ꓕꓯ ꓠꓬ ꓣꓳ ꓪꓴ-ꓢ ꓟꓽ ꓠꓲꓹ ꓒꓴ ꓟ ꓪꓴ-ꓢ ꓠꓲꓹ ꓡꓶꓽ ꓟꓽ ꓙꓳˍ ꓟ ꓤꓲ ꓠꓯꓸꓼ ꓗꓪ ꓢꓯꓸ ꓔꓬ ꓞꓳ ꓙꓳˍ ꓟ ꓝꓴꓲ ꓮꓽ ꓙꓵ ꓖꓳ ꓟ ꓔꓯ ꓛꓬꓻ ꓒꓰ ꓗꓷ ꓢꓲ ꓠꓬꓲ ꓠꓬꓲꓸ ꓟꓲ ꓐꓶ ꓞꓶꓽ ꓫꓵꓼ ꓖꓳ ꓟ ꓪꓴ-ꓢ ꓡꓰ ꓖꓶ ꓡ ꓥꓳ ꓐꓯˍ꓿ ꓐꓶ ꓞꓶꓽ ꓬꓲ ꓐꓲꓽ ꓠꓬ ꓡꓰ ꓥ ꓠꓬꓲꓸ ꓟꓲ ꓣꓳ ꓘꓳ ꓫꓵꓽ ꓗꓪ ꓐꓶ ꓞꓶꓽ ꓧꓽ ꓡꓯꓽ ꓡꓯ ꓥ꓿ ꓐꓶ ꓞꓶꓽ ꓔꓯ ꓣꓳ ꓥ ꓑꓱꓺ ꓔ ꓙꓲꓼ ꓔ ꓢꓲ ꓠꓬꓲ ꓡ ꓢꓴ ꓦ ꓟꓽ ꓜꓳ ꓐ ꓟ ꓥ꓿ ꓮꓽ ꓙꓵ ꓠꓬ ꓡꓳꓸ ꓐꓲꓽˍ ꓟ ꓮꓽ ꓘꓶꓸ ꓐꓰ ꓐꓲ ꓜꓲꓽˍ ꓟ ꓐꓶ ꓞꓶꓽ ꓮꓽ ꓘꓶꓸ ꓙꓲ ꓓꓰ ꓡꓰˍ ꓟ ꓐꓶ ꓞꓶꓽ ꓖꓳ ꓟ ꓔꓯ ꓖꓪꓽ ꓢꓲ ꓡ ꓡꓳ꓿ ꓡꓳꓸ ꓐꓲ ꓡꓰˍ ꓟ ꓐꓶ ꓞꓶꓽ ꓠꓬꓲꓸ ꓟꓲ ꓢꓲꓽ ꓫꓬ ꓕꓳ ꓶ ꓗꓪ ꓣꓳ ꓔꓯ ꓮ ꓡꓲ ꓐꓯˍ ꓐꓯ ꓠꓬ ꓘꓳ ꓫꓵꓽ ꓗꓪ ꓥ ꓠꓬ ꓪꓴ-ꓢ ꓬꓲ ꓟꓲꓽ ꓙꓬ ꓗꓪ ꓓꓵꓽ ꓛꓲ ꓡ ꓕꓯ ꓠꓬ ꓣꓳ ꓠꓲꓹ ꓒꓴˍ ꓟ ꓐꓶ ꓞꓶꓽ ꓐꓲꓽ ꓔꓯ ꓡꓳ ꓩꓴ ꓠ ꓗꓹ ꓡꓳ꓿ ꓐꓶ ꓞꓶꓽ ꓖꓳ ꓟ ꓠꓬ ꓮꓸ ꓫꓵ ꓔꓯ ꓔꓯꓺ ꓔ ꓡꓳ ꓐꓯ ꓠꓬ ꓣꓳ ꓢꓯꓸ ꓔꓬ ꓞꓳ ꓙꓳˍ ꓟ ꓣꓳ ꓫꓱꓹ ꓣꓳ ꓓꓵꓽ ꓙ ꓚꓱꓹ ꓣꓱꓽ ꓬꓰ ꓚꓱꓹ ꓖꓳ ꓟ ꓔꓯ ꓔꓯꓺ ꓔ ꓟ ꓥ ꓡꓳ꓿ ꓖꓳ ꓟ ꓑꓶꓸ ꓓꓴ ꓒꓵꓽ ꓘꓹ ꓟ ꓶꓼ ꓖꓪꓽ ꓔꓯ ꓖꓪꓽ ꓡꓯ꓿ ꓒꓵꓽ ꓘꓹ ꓟ ꓶꓼ ꓖꓪꓽ ꓠꓬ ꓪꓴ-ꓢ ꓬꓲ ꓠꓲꓹ ꓡꓶꓽ ꓙꓳˍ ꓟ ꓢꓲꓽ ꓫꓬˍ ꓟ ꓶꓼ ꓖꓪꓽ ꓖꓳ ꓟ ꓔꓯ ꓐꓯ ꓔ ꓡꓳ꓿ ꓮ ꓓꓯꓼ ꓐꓰ ꓬꓲ ꓪꓽ ꓪꓴ-ꓢ ꓟꓽ ꓠꓲꓹ ꓒꓴ ꓟ ꓔꓯ ꓬꓰ ꓗꓷ ꓗꓸ ꓠꓯꓸ ꓟꓽ ꓥ꓾ ꓝꓴꓲ ꓠꓯꓸꓼ ꓗꓪ ꓓꓵꓽ ꓡꓰ ꓗꓸ ꓠꓯꓸ ꓬꓲ ꓪꓴꓸ ꓕꓲ ꓟ ꓬꓲ ꓪꓽ ꓣꓱꓽ ꓬꓰˍ ꓟ ꓠꓬ ꓮꓽ ꓟ ꓡꓯꓼ ꓒꓯꓹ ꓗꓪ ꓐꓰ ꓮꓽ ꓟ ꓶꓼ ꓮꓽ ꓟ ꓫꓬꓹ ꓓꓳ ꓡ ꓟ ꓘꓶꓽ ꓢꓲ ꓒꓬꓽ ꓗꓪ ꓐꓰ ꓫꓬꓹ ꓔ ꓟ ꓐꓴ ꓞꓶꓽ ꓖꓳ ꓟ ꓔꓯ ꓖꓪ ꓡꓳ ꓐꓯˍ꓿ ꓬꓲ ꓪꓽ ꓡꓯꓼ ꓒꓯꓹ ꓗꓪ ꓐꓰ ꓙꓰ ꓔ ꓟ ꓐꓴ ꓞꓶꓽ ꓖꓳ ꓟ ꓔꓯ ꓖꓪ꓿ ꓪꓴ-ꓢ ꓬꓲ ꓪꓽ ꓠꓯꓸꓼ ꓗꓪ ꓬꓲ ꓪꓽ ꓔꓯ ꓙꓻ ꓡꓯꓽ ꓘꓳ ꓠꓹ ꓟ ꓡꓴꓸ ꓠꓬꓲ ꓡ ꓕꓯ ꓔꓱꓹ ꓠꓬꓲ ꓡ ꓕꓯ ꓠꓬ ꓠꓴ ꓪꓽ ꓫꓬꓹ ꓔ ꓟ ꓠꓴ ꓪꓽ ꓫꓬꓼ ꓕꓴ ꓔ ꓟ ꓐꓴ ꓞꓶꓽ ꓖꓳ ꓟ ꓠꓬ ꓠꓲꓹ ꓒꓳꓹˍ ꓟ ꓐꓴ ꓞꓶꓽ ꓥ ꓡꓳ꓿ ꓖꓳ ꓟ ꓔꓯ ꓬꓴ ꓦ ꓗꓷ ꓮ ꓣꓳ ꓤ ꓕꓲ ꓟ ꓔꓯ ꓢꓰꓼ ꓩꓴ ꓗꓷ ꓢꓲ ꓠꓬꓲ ꓮ ꓣꓳ ꓤ ꓗꓪ ꓐꓰ ꓙꓰ ꓓꓳ ꓡ ꓟ ꓪꓴ-ꓢ ꓡꓰ ꓫꓬꓹ ꓖꓶˍ ꓡꓳ ꓐꓯˍ ꓥ꓿ ꓪꓴ-ꓢ ꓬꓲ ꓝꓲꓸ ꓛꓬ ꓗꓪ ꓐꓰ ꓙꓰ ꓖꓶ ꓔ ꓟ ꓐꓴ ꓞꓶꓽ ꓖꓳ ꓟ ꓔꓯ ꓖꓶ ꓗꓪ ꓡꓳ꓿ ꓢꓲ ꓒꓽ ꓬꓰ-ꓢꓴ ꓔꓯ ꓔꓯꓹ ꓔ ꓟ ꓠꓬꓲ ꓟꓲ ꓣꓳ ꓖꓪꓽ ꓔꓬ ꓟ ꓐꓴ ꓞꓶꓽ ꓐꓲꓽ ꓔꓯ ꓡꓳ ꓩꓴ ꓗꓷ ꓢꓲ ꓘꓳ ꓫꓵꓽ ꓗꓪ ꓪꓴ-ꓢ ꓡꓰ ꓖꓶ ꓡ ꓟ ꓐꓴ ꓞꓶꓽ ꓬꓲ ꓫꓵꓼ ꓕꓲ ꓟ ꓔꓯ ꓣꓳ ꓖꓪꓽ ꓠ ꓗꓹ ꓡꓳ ꓥ꓿ ꓖꓳ ꓡꓱ ꓖꓪꓽ ꓕꓯ ꓠꓬ 2025 ꓘꓳꓼ ꓠꓬ ꓶꓼ ꓙꓳ ꓫꓱꓹ ꓙꓳ ꓟ ꓘꓳꓼ ꓒꓬꓱꓼ ꓡ ꓥꓳ꓿ ꓪꓴ-ꓢ ꓡꓰ ꓖꓶ ꓡ ꓟ ꓐꓴ ꓞꓶꓽ ꓢꓲꓽ ꓫꓬ ꓟ ꓐꓴ ꓞꓶꓽ ꓬ-ꓗꓴ ꓠꓬ ꓬꓲ ꓐꓹ ꓐ ꓔꓬ ꓗꓪ ꓙꓰ ꓢꓲ ꓠꓬꓲ ꓶꓼ ꓤ ꓫꓱꓹ ꓤ ꓖꓳ ꓟ ꓔꓯ ꓓꓰꓽˍ ꓕꓯ ꓮꓽ ꓟ ꓐꓴ ꓞꓶꓽ ꓔꓯ ꓖꓪꓽ ꓢꓲ ꓙꓰˍ ꓐꓯ ꓕꓯ ꓠꓬ ꓬꓲ ꓐꓴ ꓞꓶꓽ ꓟ ꓥ꓿ ꓬꓲ ꓗꓳꓸ ꓗꓳ ꓐꓴ ꓞꓶꓽ ꓔꓯ ꓖꓪꓽ ꓢꓲ ꓙꓰˍ ꓡꓳ ꓐꓯˍ ꓥ꓿ ꓖꓶ ꓠꓬ ꓬꓲ ꓐꓹ ꓐ ꓠꓬ ꓟꓬ ꓢꓲꓽ ꓟꓽ ꓟꓳꓻ ꓑꓶꓸ ꓓꓴ ꓬꓲ ꓡꓯꓼ ꓒꓯꓹ ꓔꓯ ꓫꓱꓹ ꓠꓬꓲ ꓗꓳ ꓓꓵꓽ ꓔꓯ ꓫꓱꓹ ꓠꓬꓲ ꓢꓲ ꓠꓬꓲ ꓶꓼ ꓥꓳꓽ ꓙꓱꓽ ꓖꓶˍ ꓡꓳ꓿ ꓬ-ꓗꓴ ꓔꓯ ꓬꓲ ꓢꓳ ꓥ ꓓꓵꓽ ꓤ ꓢꓲ ꓶꓼ ꓥꓳꓽ ꓙꓱꓽ ꓬꓲ ꓖꓪꓽ ꓔ ꓟ ꓠꓬ ꓬꓲ ꓟꓲ ꓙꓬ ꓡꓯꓼ ꓡꓯ ꓗꓹ ꓟ ꓐꓴ ꓞꓶꓽ ꓔꓯ ꓖꓪꓽ ꓔ ꓙꓳ꓿ ꓐꓴ ꓞꓶꓽ ꓖꓳ ꓟ ꓗꓪ ꓐꓰ ꓶꓼ ꓤ ꓫꓱꓹ ꓤ ꓘꓳ ꓟꓶ ꓡꓰ꓿ ꓠꓬꓲ ꓟꓲ ꓣꓳ ꓥ ꓟꓲ ꓖꓪꓽ ꓔ ꓟ ꓐꓴ ꓞꓶꓽ ꓐꓲꓽ ꓕꓱ ꓟ ꓔꓯ ꓡꓳ ꓩꓴ ꓗꓷ ꓢꓲ ꓢꓲ ꓒꓽ ꓬꓰ-ꓢꓴ ꓫꓵꓽ ꓗꓪ ꓐꓰ ꓞꓲꓽ ꓔ ꓟ ꓐꓴ ꓞꓶꓽ ꓫꓵꓽ ꓖꓳ ꓟ ꓔꓯ ꓖꓪꓽ ꓠ ꓗꓹ꓿ ꓖꓳ ꓕꓯ ꓢꓲ ꓡꓰ ꓪꓴ-ꓢ ꓠꓬ ꓣꓳ ꓔꓯ ꓟꓽ ꓟꓳ꓾ ꓣꓳ ꓖꓪꓽ ꓔ ꓟ ꓐꓴ ꓞꓶꓽ ꓔꓯ ꓟꓳ ꓢꓲ ꓠꓬꓲ ꓶꓼ ꓥꓳꓽ ꓙꓱꓽ ꓖꓶ ꓡ ꓟ ꓘꓳ ꓒꓬꓱꓼ ꓡ ꓥꓳ꓿ ꓮ ꓟꓯ꓿ ꓖꓳ ꓟ ꓡꓰ ꓟꓽ ꓞꓲ ꓬꓲ-ꓡꓲ-ꓫꓸ ꓠꓬ ꓠꓬꓲꓽ ꓝꓸ ꓟ ꓦ ꓡꓯꓼ ꓢꓴ ꓖꓳ ꓟ ꓔꓯ ꓧꓪꓸ ꓕꓯ ꓬꓲ-ꓡꓲ-ꓬ ꓠꓬ ꓬꓲ ꓔꓯ ꓮ ꓡꓲ ꓐꓯ꓾ ꓥꓪ ꓔꓯ ꓠꓴ ꓟꓳꓻ ꓡꓰˍ ꓕꓯ ꓠꓬ ꓥꓪ ꓟꓴꓽ ꓗꓪ ꓗꓪ ꓛꓲ ꓓꓯ ꓙꓰˍ ꓟ ꓔꓯ ꓠꓴ ꓟꓳꓻ ꓡꓰˍ ꓕꓯ ꓠꓬ ꓠꓴ ꓪꓺ ꓥꓳ ꓐꓯ꓿ ꓖꓳ ꓡꓱ ꓛꓲ ꓓꓯ ꓙꓰˍ ꓟ ꓗꓪ ꓐꓰ ꓮꓸ ꓔꓳꓸ ꓖꓽ ꓡꓰ ꓗꓪ ꓐꓰ ꓛꓲ ꓓꓯ ꓙꓰˍ ꓟ ꓔꓯ ꓬꓲ ꓟꓳꓻ ꓡꓰ ꓕꓯ ꓠꓬ ꓬꓲ-ꓡꓲ-ꓬ ꓠꓬ ꓬꓲ ꓐꓴ ꓞꓶꓽ ꓐꓽ ꓢ ꓔꓯ ꓡꓳ ꓩꓴ ꓗꓷˍ ꓡꓳ ꓥ꓿ ꓖꓳ ꓟ ꓔꓯ ꓮ ꓡꓲ ꓟ ꓖꓪ ꓬꓲ-ꓡꓲ-ꓫꓸ ꓖꓳ ꓟ ꓔꓯ ꓣꓴ ꓢꓲ ꓠꓬꓲ ꓖꓪꓽ ꓩꓴˍ ꓡꓳ꓿ ꓠꓬꓲꓽ ꓝꓸ ꓟ ꓦ ꓡꓯꓼ ꓢꓴ ꓖꓳ ꓕꓯ ꓢꓲ ꓡꓰ ꓬꓲ ꓘꓴ ꓟꓶˍ꓿ ꓬꓲ ꓔꓯꓹ ꓗꓪ ꓔꓬ ꓔ ꓟ ꓬꓲ ꓖꓪꓽ ꓔ ꓟ ꓖꓳ ꓐꓴ ꓞꓶꓽ ꓕꓯ ꓢꓲ ꓮꓽ ꓢꓳ ꓐꓴ ꓞꓶꓽ ꓬꓲ ꓫꓵꓼ ꓖꓳ ꓟ ꓔꓯ ꓣꓴ ꓢꓲ ꓠꓬꓲ ꓖꓪꓽ ꓗꓷ ꓟ ꓑꓶꓸ ꓓꓴ ꓠꓬꓲꓽ ꓝꓸ ꓟ ꓦ ꓡꓯꓼ ꓢꓴ ꓘꓳ ꓣꓴ ꓟꓶˍ꓿ ꓠꓬꓲꓽ ꓝꓸ ꓟ ꓥ ꓓꓵꓽ ꓙ ꓟꓶ ꓓꓴ ꓬꓲ ꓬꓲ ꓐ ꓡ꓿ ꓠꓬꓲꓸ ꓟꓲ ꓘꓳꓼ ꓫꓵꓼ ꓠꓯꓸꓼ ꓗꓪ ꓣꓳ ꓐꓶ ꓞꓶꓽ ꓬꓲ ꓫꓵꓼ ꓔꓯ ꓖꓶ ꓢꓴ ꓠꓬ ꓪꓴ-ꓢ ꓥ ꓡꓳ꓿ ꓠꓬꓲꓽ ꓚ ꓟ ꓮ-ꓠꓳꓲ-ꓕꓲ ꓥ ꓦ ꓡꓯꓼ ꓢꓴ ꓙꓳˍ꓿ ꓶꓼ ꓤ ꓫꓱꓹ ꓤ ꓤꓲ ꓓꓵꓽ ꓡ ꓓꓴ ꓣꓳ ꓔꓯ ꓙꓱꓽ ꓔ ꓟ ꓟꓽ ꓥ ꓫꓵꓽ ꓥ꓿ ꓶꓼ ꓤ ꓫꓱꓹ ꓤ ꓮꓽ ꓟꓬꓹ ꓕꓱ ꓡꓱ ꓙꓳˍ ꓟ ꓐꓶ ꓞꓶꓽ ꓥ ꓡꓳ꓿ ꓢꓲ ꓒꓽ ꓬꓰ-ꓢꓴ ꓠꓬ ꓣꓳ ꓐꓶ ꓞꓶꓽ ꓥ ꓡꓳ ꓥ꓿ ꓢꓲ ꓒꓽ ꓬꓰ-ꓢꓴ ꓔꓯ ꓖꓪꓽ ꓔ ꓕꓱ ꓡꓱ ꓐꓯˍ ꓬꓲ ꓫꓵꓽ ꓗꓪ ꓐꓰ ꓞꓲꓽ ꓔ ꓟ ꓐꓶ ꓞꓶꓽ ꓕꓱ ꓟ ꓔꓯ ꓖꓪꓽ ꓔ ꓕꓯ ꓠꓬ ꓣꓳ ꓙꓲ-ꓢꓴ ꓢꓲ ꓤ ꓐꓴ ꓮꓽ ꓙꓵ ꓣꓳ ꓡꓲ ꓢꓴ ꓬꓲꓼ ꓤ ꓠꓬꓲ ꓮꓽ ꓙꓵ ꓥ ꓟꓲ ꓠꓬꓲ ꓟꓲ ꓶꓼ ꓙꓳ ꓫꓱꓹ ꓙꓳˍ ꓟ ꓐꓰ ꓦ ꓡꓯꓼ ꓢꓴ ꓠꓬꓲꓽ ꓚ ꓟꓶˍ ꓟ ꓘꓳꓼ ꓒꓬꓱꓼ ꓡ ꓥꓳ꓿ ꓮ ꓟꓯ꓿ ꓮꓽ ꓙꓵ ꓐꓯ ꓡꓯ ꓐꓶ ꓞꓶꓽ ꓫꓵꓼ ꓗꓷ ꓠꓬ ꓬꓲ ꓪꓴꓸ ꓕꓲ ꓟ ꓠꓬ ꓟꓴꓽ ꓖꓪꓽ ꓫꓵꓼ ꓖꓪ ꓫꓱꓸ ꓖꓶ ꓓꓴ ꓬꓰ ꓡꓯ꓿ ꓟꓴꓽ ꓖꓪꓽ ꓫꓵꓼ ꓗꓪ ꓐꓰ ꓖꓪ ꓫꓱꓸ ꓖꓶ ꓓꓴ ꓝꓮꓲ ꓠꓬ ꓫꓵꓽ ꓥ꓿ ꓠꓲꓹ ꓟ ꓫꓵꓼ ꓐꓯ ꓡꓯ꓿ ꓠꓲꓹ ꓟ ꓫꓵꓼ ꓪꓴ-ꓢ ꓡꓰ ꓖꓶ ꓡ ꓥꓳ꓿ ꓪꓴ-ꓢ ꓡꓰ ꓖꓶ ꓡ ꓥꓳ꓿ ꓦ ꓫꓵꓼ꓾ ꓦ ꓫꓵꓼ ꓪꓴ-ꓢ ꓡꓰ ꓧꓳꓽ ꓖꓶ ꓡ ꓥꓳ꓿ ꓢꓲꓽ ꓫꓬ ꓟ ꓪꓴ-ꓢ ꓡꓰ ꓣꓳ ꓔꓯ ꓧꓳꓽ ꓖꓶ ꓡ ꓥꓳ꓿ ꓮ ꓟꓯ꓿ ꓐꓶ ꓞꓶꓽ ꓫꓵꓼ꓾ ꓶꓼ ꓖꓪꓽ ꓫꓵꓼ ꓥ꓿ ꓖꓳ ꓟ ꓔꓯ ꓖꓪꓽ ꓔ ꓕꓯ ꓠꓬ ꓶꓼ ꓙꓳ ꓫꓱꓹ ꓙꓳˍ ꓟ ꓐꓰ ꓠꓬꓲꓽ ꓚ ꓟ ꓦ ꓡꓯꓼ ꓢꓴ ꓠꓯꓸꓼ ꓗꓪ ꓓꓵꓽ ꓙꓰ ꓟꓶˍ ꓥꓳ꓿ ꓣꓳ ꓘꓳ ꓫꓵꓼ ꓠꓯꓸꓼ ꓗꓪ ꓣꓳ ꓪꓴ-ꓢ ꓐꓯ ꓘꓶ ꓑ ꓙꓽ ꓟꓶˍ ꓟ ꓡꓰ ꓐꓰ꓾ ꓐ ꓙꓽ ꓗꓶꓸˍ ꓟ ꓡꓰ ꓐꓰ꓾ ꓣꓳ ꓪꓴ-ꓢ ꓐꓯ ꓘꓶ ꓖꓳ ꓟ ꓠꓬ ꓣꓳ ꓠꓯꓸꓼ ꓗꓪ ꓚꓵ ꓚꓵ ꓒꓬꓱꓼ ꓡ ꓝꓲ꓾ ꓶꓼ ꓙꓳ ꓫꓱꓹ ꓙꓳˍ ꓟ ꓘꓳꓼ ꓒꓬꓱꓼ ꓡ ꓝꓲ꓿ ꓮꓽ ꓙꓵ ꓢꓴ ꓠꓯꓸꓼ ꓗꓪ ꓪꓴ-ꓢ ꓶꓼ ꓙꓳ ꓝꓲ꓿ ꓮ ꓟꓶ ꓡꓳꓹ ꓬꓰˍ ꓟ ꓗꓪ ꓠꓬ ꓣꓳ ꓓꓳꓹ ꓟꓴ ꓟꓴ ꓖꓪ ꓕꓲ ꓚꓱꓹ ꓔꓯ ꓕꓲ ꓠꓲꓹ ꓕꓲ ꓪꓽ ꓖꓪ ꓫꓱꓸ ꓖꓶ ꓢꓲ ꓠꓬꓲ ꓪꓽ ꓘꓴ ꓗꓷ ꓗꓸ ꓠꓯꓸ ꓠꓬ ꓣꓳ ꓜꓲꓼ ꓓꓴ ꓔꓯ ꓠꓽ ꓖꓶ ꓓꓴ ꓬꓰˍ ꓥꓳ ꓥ꓿ ꓣꓳ ꓮꓽ ꓙꓵ ꓢꓴ ꓦꓰꓼ ꓔꓴ ꓢꓲ ꓠꓬꓲ ꓬꓲ ꓧꓳꓽ ꓧꓪ ꓙ ꓖꓴ ꓟꓸ ꓖꓶ ꓡꓯ ꓐꓯˍ ꓟ ꓓꓳꓹ ꓟꓴ ꓟꓴ ꓖꓪ ꓔꓯ ꓕꓲ ꓠꓲꓹ ꓕꓲ ꓪꓽ ꓫꓱꓸ ꓖꓶ ꓓꓴ ꓬꓰ ꓡꓯ꓿ ꓣꓳ ꓢꓲ ꓒꓽ ꓡꓰ ꓟꓸ ꓔ ꓟ ꓪꓽ ꓘꓴ ꓘꓶꓽ ꓔꓯ ꓕꓲ ꓠꓲꓹ ꓕꓲ ꓪꓽ ꓶꓼ ꓓꓰꓽ ꓪꓽ ꓘꓴ ꓢꓲ ꓠꓬꓲ ꓶꓼ ꓥꓳꓽ ꓙꓱꓽ ꓗꓸ ꓠꓯꓸ ꓠꓬ ꓣꓳ ꓢꓲꓽ ꓣꓳ ꓔꓯ ꓠꓽ ꓖꓶ ꓓꓴ ꓬꓰˍ ꓥꓳ꓿ ꓟꓴꓽ ꓗꓪ ꓕꓯꓽ ꓢꓲ ꓗꓪ ꓔꓬ ꓟ ꓥꓪ ꓠꓴꓽ ꓐꓹ ꓐꓽꓳ꓾ ꓠꓴ ꓟꓬꓱꓽ ꓢꓲꓽ ꓫꓬ ꓟ ꓔꓯ ꓒꓵꓽ ꓔꓬ ꓝꓲ꓾ ꓠꓴ ꓗꓴꓷꓼ ꓓꓳ ꓡ ꓝꓲ꓿ ꓟꓴꓽ ꓗꓪ ꓕꓯꓽ ꓢꓲ ꓗꓪ ꓠꓴ ꓠꓲꓹ ꓡꓶꓽ ꓒꓬꓱꓼ ꓡ ꓟ ꓡꓰ ꓐꓰ ꓟꓲ ꓠꓯ ꓗꓪ ꓟꓲ ꓒꓬꓱꓼ ꓡ ꓝꓲ꓿ ꓕꓲ ꓠꓬꓲ ꓡꓰ ꓕꓲ ꓠꓬꓲ ꓥꓪ ꓠꓴꓽ ꓬꓲꓼ ꓬꓰˍ ꓟ ꓜꓽ ꓓꓴ ꓠꓬꓲꓸ ꓠꓬꓲ ꓥꓪ ꓠꓴꓽ ꓔꓯ ꓖꓶ ꓜꓽ ꓡꓯ꓿ ꓥꓪ ꓠꓴꓽ ꓔꓯ ꓛꓬꓻ ꓡ ꓢꓴ ꓔꓯ ꓥꓪ ꓠꓴꓽ ꓖꓽ ꓖꓶˍ ꓟ ꓡꓰ ꓐꓰ ꓠꓴ ꓡꓰ ꓥꓪ ꓠꓴꓽ ꓛꓬꓻ ꓗꓷˍ ꓟ ꓔꓯ ꓖꓽ ꓖꓶ ꓡꓯ꓿ ꓜꓻ ꓠꓬꓲˍ ꓟ ꓗꓪ ꓥꓪ ꓠꓴꓽ ꓔꓯ ꓕꓽ ꓧꓳꓽ ꓓꓵꓽ ꓡꓰ ꓝꓲ꓿ ꓥꓶˍ ꓟ ꓗꓪ ꓐꓰ ꓠꓽ ꓥꓪ ꓠꓴꓽ ꓔꓯ ꓚꓱꓹ ꓓꓳ ꓖꓶ ꓜꓽ ꓡꓯ꓿ ꓮ ꓡꓲꓳ ꓐꓯ ꓠꓬ ꓗꓴꓷꓼ ꓐꓰ ꓪꓽ ꓠꓬꓲˍ ꓟ ꓟꓲ ꓓꓳꓽ ꓠꓬ ꓕꓲ ꓞꓲꓼ ꓕꓲ ꓑ ꓠꓴ ꓔꓯ ꓟ ꓥ ꓡꓳ꓿ ꓐꓹ ꓐ ꓪꓴ-ꓢ ꓠꓵꓻ ꓠꓲꓹ ꓓꓽ ꓟ ꓢꓲ ꓒꓽ ꓬꓰ-ꓢꓴ ꓣꓱꓽ ꓛꓰˍ ꓐꓰ ꓢꓲꓽ ꓫꓬ ꓟ ꓠꓯꓸꓼ ꓗꓪ ꓙꓻ ꓡꓯꓽ ꓘꓳ ꓟꓶˍ ꓟ ꓪꓴꓽ ꓡ ꓟꓳ ꓡ ꓝꓲˍ ꓟ ꓪꓴ-ꓢ ꓐꓯ ꓘꓶ ꓠꓯꓸꓼ ꓗꓪ ꓓꓵꓽ ꓙꓽ ꓧꓪꓸ ꓛꓲꓽ ꓢꓲ ꓠꓬꓲ ꓪꓴ-ꓢ ꓐꓰ ꓡꓯꓼ ꓫꓵ ꓙꓻ ꓡꓯꓽ ꓘꓳ ꓟꓶˍ ꓟ ꓚꓱꓹ ꓗꓪ ꓪꓴꓽ ꓡ ꓝꓲˍ ꓟ ꓶꓼ ꓤ ꓫꓱꓹ ꓤ ꓶꓼ ꓙꓳ ꓫꓱꓹ ꓙꓳˍ ꓟ ꓣꓱꓽ ꓬꓰˍ ꓟ ꓥ ꓕ ꓑꓳꓸ ꓧꓪꓸ ꓡꓰ ꓢꓲ ꓠꓬꓲ ꓦꓲ ꓘꓴꓽ ꓗꓪ ꓶꓼ ꓙꓳ ꓫꓱꓹ ꓙꓳˍ ꓟ ꓶꓼ ꓤ ꓫꓱꓹ ꓤ ꓡꓯꓼ ꓢꓴ ꓖꓳ ꓟꓬ ꓞꓲ ꓠꓬ ꓠꓬꓲ ꓟꓰ ꓪꓴ-ꓢ ꓟꓲꓽ ꓙꓬ ꓠꓯꓸꓼ ꓗꓪ ꓕꓲ ꓠꓲꓹ ꓕꓲ ꓪꓽ ꓫꓱꓸ ꓖꓶ ꓓꓴ ꓕꓱ ꓔꓬ ꓟ ꓘꓳꓼ ꓫꓵꓽ ꓔꓯ ꓘꓳ ꓣꓴ ꓟꓶ ꓢꓲ ꓠꓬꓲ ꓪꓴ-ꓢ ꓔꓯ ꓫꓱꓸ ꓖꓶ ꓔꓬ ꓢꓴ ꓐꓴ ꓠꓴ ꓐꓯ ꓘꓶꓽ ꓑ ꓙꓽ ꓟꓶ ꓡꓰ ꓢꓴ ꓐꓴ ꓥꓪ ꓠꓴꓽ ꓡꓰ ꓢꓴ ꓬꓲꓼ ꓤ ꓠꓬꓲ ꓤ ꓐꓴ ꓮꓽ ꓙꓵ ꓟ ꓕꓯꓽ ꓢꓲ ꓗꓪ ꓣꓱꓽ ꓛꓰ ꓡꓯꓼ ꓢꓴ ꓖꓳ ꓟꓬ ꓞꓲ ꓠꓬ ꓮ ꓟꓶ ꓗꓪ ꓐꓰ ꓕꓲ ꓞꓲꓼ ꓬꓲ ꓖꓳ ꓡꓱ ꓜꓳꓽ ꓔꓬ ꓝꓲ ꓕꓱ ꓡꓱ ꓒꓲꓼ ꓡ ꓝꓲ꓿